ꓞꓳ ꓐꓳ ꓞꓳ ꓐꓳ ꓟꓽ ꓡꓵ ꓟꓲꓽ ꓟꓽ ꓬꓲꓻ ꓢꓴ ꓠꓽ ꓦꓲ ꓟ ꓡꓰ ꓒꓴꓽ ꓒꓴꓽ ꓐꓯ ꓠꓲ ꓔ ꓓꓴ ꓟꓽ ꓥꓳ꓿ ꓟꓲꓽ ꓮꓽ ꓘꓶꓹ ꓬꓲꓼ ꓥꓳ ꓐꓯ ꓠꓬ ꓮꓽ ꓘꓶꓹ ꓓꓯ ꓘꓴ ꓢꓯꓼ ꓡꓰ ꓮꓽ ꓘꓶꓹ ꓙꓳ꓿ ꓖꓳ ꓡꓱ ꓥ ꓟꓲ ꓕꓲ ꓠꓬꓲ ꓕꓲ ꓠꓬꓲ ꓐꓳ ꓗꓸ ꓔꓯꓹ ꓢꓲ ꓕꓱ ꓡꓱ ꓐꓳ ꓠꓬꓹ ꓢꓴ ꓣꓳ ꓟ ꓦꓲ ꓟ ꓡꓳꓸ ꓡꓳꓸ ꓐꓯ ꓠꓲ ꓕꓱ ꓡꓱ ꓔ ꓕꓽ ꓢꓲ ꓜꓲ ꓓꓯ ꓠꓽ ꓟ ꓠꓽ ꓢꓻ ꓫꓵꓽ ꓠꓽ ꓟꓽ ꓥ ꓟ ꓬꓲ ꓖꓼ ꓘꓶꓹ ꓓꓵꓽ ꓙꓽ ꓢꓲ ꓓꓯ ꓥꓳ꓿ ꓖꓳ ꓡꓱ ꓠꓬꓲ ꓬꓰ-ꓢꓴ ꓬꓲ ꓦꓲ ꓗꓪ ꓛꓲ ꓡ ꓕꓯ ꓢꓯꓼ ꓟꓬ ꓝꓸ ꓟ ꓣꓱꓽ ꓛꓲ ꓠꓬ ꓠꓬꓲꓸ ꓠꓬꓲ ꓦꓲ ꓕꓱ ꓟ ꓗꓪ ꓛꓲ ꓡꓺꓳ ꓐꓰ ꓐꓯ ꓖꓶꓳ꓿ ꓬꓰ-ꓢꓴ ꓙꓲ-ꓢꓴ ꓠꓬ ꓢꓯꓼ ꓟꓬ ꓥ ꓡꓳ꓿ ꓕꓱ ꓡꓱ ꓮꓸ ꓔꓳꓸ ꓡꓯꓸ ꓢꓯꓼ ꓕꓱ ꓟ ꓮꓸ ꓔꓳꓸ ꓙꓽ ꓕꓱ ꓟ ꓠꓬ ꓚꓳ ꓬꓲ ꓚꓰ ꓟ ꓮꓸ ꓙꓬ ꓕꓲ ꓪꓴꓻ ꓟ ꓠꓲ ꓚꓳ ꓠꓬꓹ ꓝꓲ ꓢꓲ ꓠꓲ ꓪꓴꓸ ꓗꓪ ꓓ ꓠꓴ ꓟꓳ ꓟ ꓚꓳ ꓠꓬꓹ ꓝꓲ ꓢꓲ ꓠꓲ ꓪꓴꓸ ꓗꓪ ꓙꓵꓽ ꓚꓰꓼ ꓟ ꓪꓴꓸ ꓗꓪ ꓝꓸ ꓩꓴ ꓡ ꓕꓽ ꓮ ꓡꓲ ꓶꓻ ꓝꓸ ꓡꓰ ꓖꓳ ꓗꓪ ꓮꓸ ꓔꓳꓸ ꓢꓯꓼ ꓟ ꓡꓽ ꓓꓴ ꓟ ꓥꓳ꓿ ꓪꓴꓸ ꓗꓪ ꓟꓽ ꓝꓸ ꓕ ꓑꓳꓸ ꓠꓬ ꓡ ꓟꓽ ꓓ꓿ ꓬꓰ-ꓢꓴ ꓠꓬ ꓙꓽ ꓒꓱ ꓖꓳ ꓟ ꓥꓳ꓿ ꓣꓳ ꓞꓳ ꓫꓵꓽ ꓞꓳ ꓙꓲꓽ ꓥ ꓕ ꓑꓳꓸ ꓬꓰ-ꓢꓴ ꓔꓯ ꓝꓸ ꓟꓶ ꓡꓰ ꓢꓴ ꓠꓬ ꓢꓯꓼ ꓟꓬ ꓙꓳ ꓐꓯˍ ꓟ ꓬꓲ ꓟꓸ ꓟꓲꓽ ꓥ ꓪ꓿ ꓬꓳ-ꓦ ꓕꓳ ꓶ 3 ꓕꓱ 16 ꓝꓲ ꓗꓪ ꓮ ꓟꓸ ꓥ ꓟꓲ ꓞꓳ ꓫꓵꓽ ꓧꓪꓽ ꓒꓴ ꓧꓪꓽ ꓠꓯ ꓮꓽ ꓙꓵ ꓬꓰ-ꓢꓴ ꓔꓯ ꓝꓸ ꓟꓶ ꓟꓽ ꓝꓸ ꓟꓶ ꓓꓰꓽ ꓥꓳ꓿ ꓝꓸ ꓟꓶ ꓢꓴ ꓥ ꓕ ꓑꓳꓸ ꓠꓬ ꓢꓯꓼ ꓟꓬ ꓣꓱꓽ ꓛꓰ ꓐꓯˍ ꓟ ꓥꓳ꓿ ꓢꓯꓼ ꓟꓬ ꓣꓱꓽ ꓛꓰ ꓐꓯˍ ꓟ ꓕꓱ ꓟ ꓠꓬ ꓪꓴ-ꓢ ꓤ ꓔꓲ ꓟꓲ ꓠꓯ ꓞꓳ ꓤ ꓒꓬꓱꓼ ꓡ ꓢꓲ ꓣꓳ ꓐꓱ ꓶ ꓟꓲꓽ ꓬꓰ ꓗꓷ ꓟ ꓢꓯꓼ ꓟꓬ ꓞꓷꓹ ꓗꓷ ꓟ ꓬꓲ ꓒꓵꓽ ꓐꓶ ꓟꓽ ꓘꓴ ꓟ ꓑꓶꓸ ꓓꓴ ꓮꓽ ꓟ ꓔꓯˍ ꓟꓲ ꓬꓲ ꓒꓵꓽ ꓟꓽ ꓧꓪ ꓡꓳ ꓫꓵꓽ ꓥ ꓪ꓿ ꓖꓳ ꓟ ꓠꓬ ꓣꓱꓽ ꓛꓰ ꓥꓳ꓿ ꓟꓴꓽ ꓗꓪ ꓙ ꓖꓴ ꓝꓲꓸ ꓖꓶ ꓡ꓿ ꓬꓳ-ꓦ 14 ꓕꓱ 6 ꓝꓲꓸ ꓗꓪ ꓥꓪ ꓠꓽ ꓙ ꓖꓴˍ ꓐꓰ ꓔꓱꓹˍ ꓟ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓬꓳ-ꓦ 10 ꓕꓱ 11 ꓝꓲꓸ ꓗꓪ ꓥꓪ ꓠꓬ ꓮ ꓣꓳ ꓗ ꓘꓶꓽ ꓥ ꓡꓳ꓿ ꓗ ꓘꓶꓽ ꓗꓪ ꓐꓰ ꓓꓵꓽ ꓡ ꓟ ꓟꓽ ꓥ ꓠꓬ ꓒꓬꓹ ꓤ ꓢꓴ ꓥ ꓡꓳ꓿ ꓕꓱ ꓡꓱ ꓐꓯꓳ꓿ ꓖꓳ ꓡꓱ ꓥ ꓟ ꓑꓶꓸ ꓓꓴ ꓬꓰ-ꓢꓴ ꓠꓬ ꓢꓯꓼ ꓟꓬ ꓙ ꓖꓴ ꓢꓯꓼ ꓟꓬ ꓗ ꓘꓶꓽ ꓬꓳ-ꓦ 6 ꓕꓱ 51 54 ꓝꓲꓸ ꓗꓪ ꓡꓳꓸ ꓠꓬ ꓕꓯ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳ ꓠꓬ ꓢꓯꓼ ꓟꓬ ꓟꓽ ꓙꓳ ꓐꓯˍ꓿ ꓖꓳ ꓟ ꓠꓬ ꓬꓰ-ꓢꓴ ꓠꓬ ꓢꓯꓼ ꓟꓬ ꓢꓯꓼ ꓟꓬ ꓜꓽ ꓢꓯꓼ ꓟꓬ ꓑ ꓑ ꓗꓹ ꓘꓶꓽ ꓡꓰ ꓬꓰ-ꓢꓴ ꓙ ꓖꓴ ꓡꓰ ꓬꓰ-ꓢꓴ ꓑ ꓑ ꓜꓽ ꓓꓴ ꓡꓰ ꓬꓰ-ꓢꓴ ꓬꓲ ꓚꓱꓹ ꓟ ꓡꓰ ꓮꓽ ꓙꓵ ꓬꓰ-ꓢꓴ ꓮꓽ ꓡꓲ ꓥ ꓪ꓿ ꓪꓴꓸ ꓠꓲ ꓪꓴ-ꓢ ꓣꓱꓽ ꓛꓰ ꓐꓯˍ ꓟ ꓠꓬ ꓢꓯꓼ ꓟꓬ ꓝꓸ ꓟ ꓣꓱꓽ ꓛꓰ ꓢꓯꓼ ꓟꓬ ꓠꓬ ꓬꓰ-ꓢꓴ ꓠꓯꓸꓼ ꓗꓪ ꓓꓯꓹ ꓟ ꓑꓶꓸ ꓓꓴ ꓪꓴ-ꓢ ꓠꓬ ꓬꓲ ꓒꓵꓽ ꓟꓽ ꓐꓯ ꓐꓯ ꓣꓳ ꓔꓯ ꓖꓶ ꓩꓴ ꓡ ꓓꓴ ꓟ ꓥ ꓪ ꓐꓰ ꓢꓲꓽ ꓫꓬ ꓕꓳ ꓶ ꓗꓪ ꓡꓳꓸ ꓢꓷꓸ ꓡꓰˍ ꓡꓳ꓿ ꓖꓳ ꓡꓱ ꓥ ꓟꓲ ꓕꓱ ꓟ ꓔꓯ ꓢꓪꓸ ꓠꓬꓲ ꓕꓽ ꓬꓳ-ꓦ 15 ꓕꓱ 2 ꓝꓲꓸ ꓗꓪ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓡꓯ꓾ ꓙꓵꓻ ꓕꓲ ꓖꓽ ꓡꓳꓻˍ ꓥꓳ ꓡꓯ꓾ ꓮꓸ ꓫꓵ ꓬꓲ ꓛꓸ ꓢꓰꓽ ꓡ ꓙꓵꓻ ꓕꓲ ꓖꓽ ꓡꓳꓻˍ ꓥꓳ ꓐꓯˍ ꓟ ꓟꓲ ꓕꓲ ꓐꓱ ꓪꓴꓸ ꓡꓰ ꓧꓹ ꓡ ꓟ ꓞꓳ ꓤ ꓠꓬ ꓪꓴꓸ ꓡꓰ ꓧꓹ ꓠꓸ ꓥ꓿ ꓕꓱ ꓡꓱ ꓧꓹ ꓠꓸ ꓕꓯ ꓬꓳ-ꓦ 15 ꓕꓱ 2 ꓝꓲꓸ ꓗꓪ ꓠꓬ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳꓸ ꓖꓶ꓾ ꓟꓽ ꓓꓱꓼˍ ꓟ ꓔꓯ ꓧꓳꓽ ꓩꓴ ꓗꓷ꓿ ꓠꓴ ꓝꓸ ꓠꓽ ꓝꓸ ꓟꓶ ꓡꓰ ꓥ ꓟꓲ ꓢꓯꓼ ꓟꓬ ꓬꓰ-ꓢꓴ ꓔꓯ ꓝꓸ ꓟꓶ ꓡꓰ ꓥ ꓟꓲ ꓠꓴ ꓬꓰ ꓓꓳ ꓡ ꓟ ꓟꓲꓽ ꓟꓽ ꓙꓳˍ ꓠꓬ ꓬꓲ ꓢꓶꓽ ꓟꓽ ꓓꓱꓼˍ ꓠꓬ ꓢꓱꓽ ꓩꓴ ꓗꓷ꓾ ꓑꓹ ꓩꓴ ꓗꓷ꓾ ꓓꓶ ꓩꓴ ꓗꓷ ꓕꓱ ꓡꓱ ꓬꓰ ꓡ ꓟ ꓬꓲ ꓟꓸ ꓟꓲꓽ ꓥ ꓪ꓿ ꓟꓸ ꓟꓲ ꓕꓱ ꓡꓱ ꓫꓵꓽ ꓠꓬ ꓕꓲ ꓚꓱꓹˍ ꓔꓯ ꓕꓲ ꓖꓰ ꓟꓽ ꓓ꓿ ꓕꓲ ꓡꓯꓽ ꓘꓳ ꓡꓯꓽ ꓶꓸ ꓮ ꓡꓲ ꓐꓯˍ ꓐꓯ ꓓꓴ ꓟ ꓔꓯˍ ꓟꓲ ꓬꓲ ꓜꓲ ꓚꓬꓹ ꓠꓬꓲ ꓠ ꓔ ꓥ꓿ ꓪꓴ-ꓢ ꓣꓱꓽ ꓛꓰ ꓓꓽ ꓟ ꓬꓰ-ꓢꓴ ꓕꓱ ꓟ ꓟ-ꓕꓲ 5 ꓕꓱ 7 ꓕꓱ ꓠꓯꓸꓼ ꓗꓪ ꓖ-ꓡꓲ-ꓡꓲ ꓪꓽ ꓚꓲ ꓗꓪ ꓓꓯ ꓙꓰ ꓢꓲ ꓠꓲ ꓶꓼ ꓘꓶꓽ ꓫꓱꓸ ꓘꓶꓽ ꓟꓸ ꓩꓴ ꓡ꓿ ꓬꓲ ꓪꓴꓸ ꓗꓪ ꓙꓳ 5 ꓕꓱ ꓗꓪ ꓙꓳ ꓙꓪ 7 ꓕꓱ ꓡꓳꓹ ꓬꓲ ꓗꓪ ꓛꓲ ꓟꓸ ꓩꓴ ꓡ ꓪ꓿ ꓟꓸ ꓟꓲ ꓬꓲ ꓠꓲꓹ ꓟ ꓠꓬ ꓪꓴꓸ ꓗꓪ ꓓꓰꓽ ꓙꓳˍ ꓥꓳ ꓠꓴ ꓪꓽ ꓙꓳ꓿ ꓮꓳ ꓟ ꓠꓬ ꓬꓲ ꓠꓲꓹ ꓟ ꓙꓴꓽ ꓟ ꓥꓳ꓿ ꓟ-ꓕꓲ 5 ꓕꓱ ꓗꓪ ꓐꓰ 7 ꓕꓱ ꓗꓪ ꓛꓲ ꓟ ꓠꓬ ꓶꓼ ꓘꓶꓽ ꓫꓱꓸ ꓘꓶꓽ ꓬꓲ ꓠꓲꓹ ꓟ ꓐꓯˍ ꓟ ꓪꓴꓸ ꓗꓪ ꓥꓳ꓿ ꓪꓴꓸ ꓗꓪ ꓙꓵꓽ ꓟꓸ ꓖꓴ ꓡꓳ꓿ ꓟꓸ ꓒꓵꓽ ꓟ ꓠꓴ ꓔꓯ ꓐꓶꓻ ꓡꓰ ꓟꓽ ꓐꓯˍ꓿ ꓠꓬꓲꓸ ꓟꓲ ꓣꓳ ꓚꓳ ꓫꓵꓻ ꓢꓳ ꓤ ꓢꓴ ꓮꓸ ꓫꓵ ꓮꓸ ꓫꓵ ꓢꓳ ꓮꓽ ꓗ ꓢꓴ ꓦ ꓐ ꓕꓲ ꓟ ꓟ ꓕꓱ ꓡꓰ ꓳ ꓗꓰ ꓤ ꓠꓬꓲꓸ ꓢꓳ ꓢꓴ ꓠ ꓡꓰ ꓕꓲ ꓙꓵꓹ ꓟ ꓮ ꓠꓬꓲ ꓦ ꓐꓶꓽ ꓓꓴ ꓟ ꓠꓴ ꓢꓪꓸ ꓠꓬꓲ ꓚꓲ ꓐꓶ ꓛꓰꓽ ꓗꓴꓸ ꓢꓴ ꓚꓲ ꓐꓶ ꓢꓳ ꓢꓴ ꓬꓲ ꓒꓵꓽ ꓟꓽ ꓐꓶ ꓐꓶ ꓠꓴ ꓔꓯ ꓮ ꓡꓲ ꓟ ꓟꓸꓳ ꓡ ꓡ ꓟꓽ ꓟꓸꓳ ꓡ꓿ ꓖꓳ ꓡꓱ ꓥ ꓟꓲ ꓬꓰ-ꓢꓴ ꓙꓲ-ꓢꓴ ꓠꓬ ꓟꓴꓽ ꓗꓪ ꓗꓪ ꓮ ꓡꓲ ꓢꓲ ꓓꓵꓽ ꓖꓰ ꓠ ꓔ ꓟ ꓐꓰ ꓪꓴ-ꓢ ꓔꓬ ꓟ ꓗꓪ ꓪꓴ-ꓢ ꓤ ꓠꓱ ꓮ ꓡꓲ ꓒꓬꓱꓼ ꓡ ꓠꓹ ꓟ ꓠꓬ ꓬꓲ ꓒꓵꓽ ꓟꓽ ꓐꓯ ꓐꓯ ꓮꓽ ꓙꓵ ꓟ-ꓕꓲ 5 ꓕꓱ 7 ꓕꓱ ꓠꓯꓸꓼ ꓗꓪ ꓟꓸ ꓩꓴ ꓡꓺꓳ꓿ ꓠꓴ ꓘꓳ ꓣꓴ ꓤ ꓠꓬ ꓠꓴ ꓟꓶ꓾ ꓥꓪ ꓘꓳ ꓣꓴ ꓠꓬ ꓥꓪ ꓟꓶ ꓟ ꓥ ꓪ꓿ ꓖꓳ ꓟ ꓡꓰ ꓟꓽ ꓞꓲ ꓟ-ꓕꓲ 7 ꓕꓱ 21 ꓝꓲꓸ ꓗꓪ ꓠꓬ ꓐꓹ ꓐ ꓠꓲꓹ ꓡꓶꓽ ꓒꓵꓽ ꓛꓳ ꓬꓰ ꓢꓴ ꓠꓬ ꓪꓴ-ꓢ ꓗꓴꓷꓼ ꓗꓪ ꓓꓵꓽ ꓡꓰˍ ꓥ꓿ ꓥꓪ ꓔꓯ ꓮꓽ ꓐꓽꓳ ꓢꓲ ꓒꓽꓳ ꓢꓲ ꓒꓽꓳ ꓮ ꓠꓬ ꓘꓴ ꓡꓰ ꓠꓲ ꓕꓱ ꓗꓪ ꓐꓳ ꓔ ꓟ ꓡꓰ ꓐꓰ ꓠꓲꓽ ꓡꓶꓸ ꓢꓲꓽ ꓡꓶꓸ ꓓꓴꓽ ꓙ ꓒꓳꓹ ꓬꓲꓼ ꓡ ꓢꓴˍ ꓓꓰꓽ ꓪꓴ-ꓢ ꓤ ꓠꓱ ꓒꓬꓱꓼ ꓡ ꓥ ꓐꓰ ꓪꓴꓸ ꓟ ꓠꓬ ꓣꓱꓽ ꓛꓰ ꓗꓪ ꓐꓰ ꓣꓳ ꓔꓯ ꓟꓸ ꓖꓶ ꓡ ꓟ ꓐꓯ ꓘꓶ ꓥ ꓡꓳ꓿ ꓪꓴ-ꓢ ꓣꓱꓽ ꓛꓰ ꓗꓪ ꓐꓰ ꓣꓳ ꓔꓯ ꓠꓬ ꓟꓴˍ ꓟ ꓙꓱꓽ ꓗꓪ 2 ꓘꓳ-ꓡꓱ-ꓕꓴ 11 ꓕꓱ 2 ꓝꓲꓸ ꓗꓪ ꓙꓲ-ꓢꓴ ꓟꓯꓸ ꓡꓯꓸ ꓟ ꓚꓵ ꓒꓬꓱꓼ ꓡ ꓠꓹ ꓟ ꓐꓱ ꓳ ꓟꓴ ꓗꓪ ꓛꓵꓽ ꓓꓯ ꓩꓴ ꓡ ꓪꓳ ꓫꓵꓽ꓿ ꓪꓴ-ꓢ ꓣꓱꓽ ꓛꓰ ꓟꓽ ꓥ ꓕꓽ ꓬꓲ ꓒꓵꓽ ꓐꓶ ꓡꓯ꓿ ꓠꓴ ꓔꓯ ꓬꓰ-ꓢꓴ ꓬꓲ ꓟꓯꓸ ꓬꓰ-ꓢꓴ ꓦꓲ ꓢꓲ ꓟ ꓬꓰ ꓝꓲ ꓠꓲ ꓠꓴ ꓥ ꓔꓯ ꓒꓵꓽ ꓥ ꓠꓬ ꓐꓶꓽ ꓐꓯ ꓐꓯ ꓣꓳ ꓐꓶ ꓟꓽ ꓐ ꓡ꓿ ꓖꓳ ꓡꓱ ꓥ ꓟꓲ ꓬꓲ ꓣꓱꓽ ꓛꓰ ꓗꓪ ꓐꓰ ꓣꓳ ꓔꓯ ꓟꓴ ꓙꓶ ꓗꓪ ꓬꓲ ꓤ ꓒꓬꓱꓼ ꓡ ꓠꓹ ꓟ ꓚꓳ ꓪꓴꓸ ꓑꓯꓹ ꓟꓶ ꓠꓹ ꓟ ꓪꓴ-ꓢ ꓤ ꓚꓵ ꓢꓪꓸ ꓠꓹ ꓟ ꓐꓱ ꓪ ꓖ-ꓡ-ꓕꓲ-ꓬ ꓕꓳ ꓶ 4 ꓕꓱ 6 ꓝꓲ 7 ꓝꓲ ꓗꓪ ꓬꓰ-ꓢꓴ ꓗꓪ ꓐꓰ ꓣꓳ ꓔꓯ ꓛꓲ ꓓꓳ ꓩꓴ ꓡꓺꓳ꓿ ꓪꓴ-ꓢ ꓤ ꓚꓵ ꓚꓬꓹ ꓖꓶ ꓡꓺꓳ꓿ ꓕꓱ ꓟ ꓠꓬ ꓪꓴ-ꓢ ꓣꓱꓽ ꓛꓰ ꓗꓪ ꓐꓰ ꓥ ꓡꓳ꓿ ꓖꓳ ꓟ ꓡꓰ ꓟꓽ ꓞꓲ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓣꓳ ꓔꓯ ꓟꓸ ꓙ ꓑꓱꓺ ꓙ ꓢꓴ ꓪꓴ-ꓢ ꓬꓲ ꓦ ꓟ ꓣꓳ ꓠꓯꓸꓼ ꓗꓪ ꓫꓵꓻ ꓕꓲ ꓠꓬꓲ ꓗꓪ ꓛꓲ ꓗꓪ ꓔꓬ ꓢꓲꓽ ꓫꓬ ꓟ ꓦ ꓣꓳ ꓠꓯꓸꓼ ꓗꓪ ꓬꓲ ꓠꓲꓽ ꓟ ꓫꓸ ꓡꓰ ꓥꓳ ꓐꓯ ꓠꓯ ꓠꓲꓹ ꓢꓲꓼ ꓡ ꓪ꓿ ꓟꓽ ꓫꓸ ꓡꓰ ꓠꓬ ꓗꓹ ꓛꓲ ꓡ꓿ ꓬꓲ ꓐꓯ ꓟ ꓬꓲ ꓠꓲ ꓬꓲꓼ ꓠꓬꓲꓸ ꓖꓶ ꓡ ꓟ ꓬꓲ ꓠꓲ ꓡꓵꓹ ꓔꓴ ꓖꓶ ꓡ ꓟ ꓔꓯ ꓠ ꓠꓹ ꓘꓳ ꓣꓴ ꓠꓬ ꓪꓴ-ꓢ ꓦ ꓠꓲꓹ ꓟ ꓢ ꓡꓰ ꓟ ꓥꓳ꓿ ꓪꓴ-ꓢ ꓦ ꓠꓬ ꓫꓴꓹ ꓣꓴ ꓟ ꓦꓬꓼ ꓠꓬꓲ ꓗꓪ ꓛꓲ ꓣꓳ ꓠꓯꓸꓼ ꓗꓪ ꓟꓲꓽ ꓬꓲꓻ ꓙ ꓢꓴ ꓟꓹ ꓟ ꓡꓰ ꓤ ꓠꓱ ꓔꓯ ꓟꓸ ꓟ ꓡꓰ ꓐꓰ ꓣꓳ-ꓟ 8 ꓕꓱ 26 ꓝꓲꓸ ꓗꓪ ꓡ ꓛꓱ ꓡꓰ ꓐꓯ ꓓꓳ ꓡ ꓟꓽ ꓓ ꓡꓳ ꓫꓵꓽ ꓠꓻ ꓪꓴꓽ ꓠꓻ ꓐꓶ ꓠꓬꓲ ꓢꓲꓽ ꓫꓬ ꓟ ꓠꓬ ꓟꓬ ꓐꓲ ꓓꓳ ꓢꓲ ꓣꓳ ꓔꓯ ꓟꓸ ꓙ ꓒꓱ ꓙ ꓔꓬ꓿ ꓮ ꓟ ꓣꓱꓽ ꓢꓴ ꓐꓴ ꓠꓬ ꓤ ꓠꓱ ꓐꓴ ꓔꓯ ꓙꓲˍ ꓟ ꓒꓬꓱꓼ ꓡ ꓠꓹ ꓟ ꓠꓲꓹ ꓘꓳꓼ ꓟꓬ ꓘꓳˍ ꓟ ꓢꓲ ꓟꓽ ꓞꓲ ꓪꓴ-ꓢ ꓬꓲ ꓦ ꓣꓳ ꓔꓯ ꓟꓸ ꓙ ꓢꓴ ꓒꓬꓱꓼ ꓡ꓿ ꓣꓳ ꓔꓯ ꓟꓲ ꓠꓯ ꓢꓷꓸ ꓠꓲꓹ ꓟꓸ ꓪꓽ ꓡ ꓕꓽ ꓬꓲ ꓒꓵꓽ ꓟꓽ ꓐꓯ ꓐꓯ ꓮꓽ ꓟ ꓢꓳ ꓠꓸ ꓡ ꓢꓳ ꓪ ꓟꓽ ꓓ꓿ ꓢꓲꓽ ꓫꓬ ꓟ ꓠꓲ ꓠꓴ ꓔꓯ ꓟꓸ ꓖꓶ ꓒꓵꓽ ꓟ꓾ ꓠꓴ ꓔꓯ ꓡꓳꓸ ꓖꓶ ꓒꓵꓽ ꓟ꓾ ꓠꓴ ꓔꓯ ꓦꓲ ꓘꓴꓽ ꓟꓲꓽ ꓗꓪ ꓬꓰ ꓙ ꓒꓵꓽ ꓟ ꓬꓲ ꓒꓵꓽ ꓐꓶ ꓡꓯ ꓟꓽ ꓐꓯˍ꓿ ꓣꓱꓽ ꓛꓰ ꓗꓪ ꓐꓰ ꓣꓳ ꓔꓯ ꓪꓴ-ꓢ ꓬꓲ ꓦ ꓣꓳ ꓠꓯꓸꓼ ꓗꓪ ꓔꓳꓹ ꓠꓷꓼ ꓔ ꓢꓲ ꓠꓲ ꓙꓲˍ ꓟ ꓙ ꓗꓴ ꓗꓪ ꓡꓵꓹ ꓔꓴ ꓖꓶ ꓬꓰ ꓠꓬꓲꓸ ꓖꓶ ꓠꓬꓲꓸ ꓟꓲ ꓕꓲ ꓗꓪ ꓣꓳ ꓪꓽ ꓘꓴ ꓦꓲ ꓗꓪ ꓡꓻˍ ꓟ ꓥ ꓟꓲ ꓖꓳ ꓡꓱ ꓥꓳ꓿ ꓠꓴ ꓔꓯ ꓪꓽ ꓘꓴ ꓦꓲ ꓗꓪ ꓙꓰ ꓠꓹ ꓟ ꓠꓴ ꓔꓯ ꓟꓽ ꓬꓲꓼ ꓠꓬꓲꓸ ꓖꓶ ꓡ ꓠꓴ ꓟꓽ ꓡ꓾ ꓥꓪˍ ꓟꓲ ꓟꓽ ꓡ꓿ ꓖꓳ ꓡꓱ ꓥ ꓟꓲ ꓪꓴ-ꓢ ꓬꓲ ꓦ ꓠꓲ ꓣꓳ ꓔꓯ ꓟꓴꓽ ꓖꓪ ꓕꓲ ꓚꓱꓹ ꓫꓱꓸ ꓖꓶ ꓓꓴ ꓥ꓾ ꓮ ꓡꓲ ꓥ ꓟꓲ ꓪꓽ ꓘꓴ ꓦꓲ ꓗꓪ ꓜꓲꓼ ꓓꓴ ꓥ ꓐꓯˍ ꓟ ꓠꓲꓹ ꓟ ꓙꓳˍ ꓟ ꓠꓬ ꓓꓵꓽ ꓙ ꓛꓲ ꓡ ꓟ ꓠꓬ ꓪꓴ-ꓢ ꓬꓲ ꓦ ꓡꓰ ꓠꓴˍ ꓟꓲ ꓙꓰ ꓠ ꓔ ꓡꓳ ꓐꓰ ꓐꓯˍ ꓟ ꓬꓲ ꓟꓸ ꓟꓲ ꓥꓳ꓿ ꓖꓳ ꓠꓬꓲ ꓢꓯꓼ ꓟꓬ ꓣꓱꓽ ꓛꓰ꓾ ꓪꓴ-ꓢ ꓢꓯꓼ ꓟꓬ ꓣꓱꓽ ꓛꓰ ꓠꓬ ꓞꓳ ꓤ ꓥ ꓕ ꓑꓳꓸ ꓔꓯ ꓖꓶ ꓩꓴ ꓡ ꓪ ꓫꓵꓽ ꓥ ꓪ꓿ ꓖꓶ ꓩꓴ ꓡ꓿ ꓮ ꓡꓲ ꓟ ꓔꓯ ꓡꓰ ꓖꓶˍ ꓥ꓾ ꓟꓽ ꓖꓶ ꓫꓵꓽ ꓟꓽ ꓙꓳ꓿ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓢꓲ ꓠꓲ ꓠꓴ ꓔꓯ ꓥꓪ ꓔꓯ ꓮꓽ ꓙꓵ ꓢꓴ ꓔꓯ ꓖꓶ ꓡꓺꓳ꓿ ꓖꓳ ꓡꓱ ꓠꓬꓲ ꓮ ꓟꓶ ꓠꓬꓲ ꓘꓶꓻ ꓕꓲ ꓘꓶ ꓣꓱꓽ ꓛꓰ ꓔꓯ ꓘꓳ ꓣꓴ ꓚꓱꓹ꓾ ꓣꓱꓽ ꓛꓰ ꓔꓯ ꓘꓳ ꓣꓴ ꓚꓱꓹ ꓕꓱ ꓟ ꓠꓬ ꓬꓳ-ꓦ 3 ꓕꓱ 36 ꓝꓲꓸ ꓗꓪ ꓪꓴ-ꓢ ꓮꓸ ꓐꓲ ꓙꓳˍ ꓠꓬ ꓢꓯꓼ ꓟꓬ ꓙꓳ꓾ ꓮꓸ ꓐꓲ ꓟꓽ ꓙꓳ ꓢꓴ ꓕꓯꓽ ꓢꓲ ꓗꓪ ꓪꓴ-ꓢ ꓦꓶꓻ ꓠꓲꓹ ꓚꓰꓹ ꓔ ꓥ ꓐꓯˍ꓿ ꓮꓽ ꓟ ꓥ ꓟꓲ ꓐꓯ ꓕꓯ ꓮ ꓡꓲ ꓕꓲ ꓣꓳˍ ꓟꓲ ꓠꓴ ꓖꓶ ꓘꓳ ꓣꓴˍ ꓗꓽ ꓡꓯ꓾ ꓥꓪ ꓖꓶ ꓘꓳ ꓣꓴˍ ꓡꓯ꓿ ꓠꓬꓲꓸ ꓟꓲ ꓢꓯꓼ ꓟꓬ ꓝꓸ ꓟ ꓣꓱꓽ ꓛꓰ ꓠꓬ ꓮꓽ ꓙꓵ ꓪꓴꓸ ꓗꓪ ꓕꓱ ꓡꓱ ꓪꓴ-ꓢ ꓠꓲ ꓘꓳ ꓩꓴ ꓡ ꓟ ꓡꓰ ꓐꓰ ꓗꓹ ꓘꓶꓽ ꓒꓴ ꓢꓴ ꓞꓰꓻ ꓩꓴ ꓡ ꓟ ꓡꓰ ꓐꓰ ꓞꓰꓻ ꓩꓴ ꓡ꓿ ꓥ ꓠꓽ ꓦꓲ ꓘꓴꓻ ꓡꓱꓼ ꓗꓹ ꓠꓬ ꓥ ꓡ ꓚꓬꓹ ꓡꓰ ꓟꓽ ꓚꓬꓹ ꓟꓽ ꓣꓴˍ ꓬꓰ ꓐꓯ ꓕꓽ ꓠꓴ ꓟꓶˍ ꓡ ꓟꓽ ꓟꓶ꓿ ꓮ ꓐꓶ ꓥ ꓖꓶ ꓖꓰ ꓢꓯꓼ ꓡꓯꓼ ꓙꓰ ꓟ ꓔꓯꓹ ꓡꓰ ꓠꓬ꓾ ꓡꓯꓼ ꓫꓵꓸ ꓟ ꓔꓯꓹ ꓡꓰ ꓠꓬ ꓐꓯ ꓕꓯ ꓪꓴꓸ ꓗꓪ ꓙꓰ ꓢꓲ ꓠꓲ ꓮ ꓡꓯ ꓥ ꓖꓶ ꓠꓵˍ ꓠꓲ ꓐꓯ ꓢꓲ ꓕꓲ ꓡꓰ ꓣꓴˍ ꓬꓰˍ ꓟ ꓠꓬ ꓢꓯꓼ ꓟꓬ ꓣꓱꓽ ꓛꓰ ꓔꓯ ꓠꓴ ꓣꓴ ꓠꓹ ꓟ ꓠꓴ ꓶꓻ ꓥ ꓡꓳ꓿ ꓖꓶ ꓠꓹ ꓟ ꓠꓬ ꓪꓴ-ꓢ ꓬꓲ ꓶꓻ ꓥ ꓡꓳ꓿ ꓪꓴ-ꓢ ꓠꓬ ꓮꓽ ꓙꓵ ꓢꓴ ꓔꓯ ꓬꓲ ꓤ ꓔꓲ ꓖꓶ ꓩꓴ ꓡ꓿ ꓖꓳ ꓡꓱ ꓥ ꓟꓬ ꓡꓰ ꓕꓲ ꓣꓳ ꓟ ꓶꓻ ꓡꓰ ꓥ ꓖꓶ ꓠꓵˍ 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 ꓐꓯ ꓢꓴ ꓥ ꓕ ꓑꓳꓸ ꓠꓬ ꓣꓴ ꓤ ꓠꓹ ꓔ꓿ ꓖꓳ ꓡꓱ ꓥ ꓟ ꓑꓶꓸ ꓓꓴ ꓢꓯꓼ ꓟꓬ ꓣꓴ ꓠꓹ ꓟ ꓠꓬ ꓚꓲ ꓛꓬ ꓢꓯꓼ ꓕꓵꓼ ꓢꓲ ꓢꓯꓼ ꓩꓴ ꓢꓲ ꓣꓴ ꓠꓹ ꓔ꓿ ꓮꓸ ꓫꓵ ꓪꓴꓸ ꓠꓬꓲ ꓐꓯ ꓠꓲꓹ ꓫꓵˍ ꓟ ꓠꓬ ꓦ ꓡꓱ ꓐ ꓡ ꓟ ꓥ ꓟꓲ ꓬꓲ ꓚꓰ ꓠꓬ ꓬꓰ-ꓢꓴ ꓗꓪ ꓐꓰ ꓥꓳ꓿ ꓪꓴ-ꓢ ꓡꓰ ꓬꓲ ꓚꓱꓹ ꓫꓬꓹ ꓖꓶ ꓡ ꓟ ꓑꓶꓸ ꓓꓴ ꓪꓴ-ꓢ ꓗꓪ ꓐꓰ ꓢꓯꓼ ꓟꓬ ꓝꓸ ꓟ ꓣꓱꓽ ꓛꓰ ꓔꓯ ꓘꓳ ꓣꓴ ꓠꓹ ꓟ ꓬꓲ ꓗ ꓘꓶꓽ ꓟ ꓒꓴ ꓩꓴ ꓡ꓿ ꓪꓴꓸ ꓕꓯ ꓣꓳ ꓥ ꓟꓲ ꓪꓴꓸ ꓟ ꓔꓯ ꓪꓽ ꓢꓲ ꓠꓲ ꓣꓳ ꓥ ꓟꓲ ꓠꓲꓹ ꓟ ꓓꓵꓽ ꓢꓲ ꓢ ꓘꓰ ꓣꓳˍ ꓡꓰ ꓐꓰ ꓠꓲꓹ ꓟ ꓠꓯꓸꓼ ꓗꓪ ꓕꓱ ꓡꓱ ꓙꓲ ꓢꓲ ꓘꓳ ꓣꓴ ꓠꓬ ꓢꓯꓼ ꓟꓬ ꓝꓸ ꓟꓶ꓿ ꓦꓲ-ꓐꓬꓱ 11 ꓕꓱ 6 ꓝꓲꓸ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓙꓵꓻ ꓠꓲꓹ ꓐꓯˍ ꓟ ꓠꓬ ꓪꓴ-ꓢ ꓕꓳ ꓶ ꓗꓪ ꓐꓳ ꓔ ꓟ ꓠꓬ ꓚꓵ ꓚꓵ ꓥꓳ ꓐꓯˍ ꓟ ꓬꓲ ꓟꓸ ꓟꓲꓽ ꓥ ꓡꓳ꓿ ꓮꓽ ꓠꓱ ꓬꓲ ꓚꓰ ꓬꓲ ꓪꓴꓸ ꓗꓪ ꓐꓰ ꓮꓽ ꓠꓱ ꓗꓪ ꓟ ꓬꓲ ꓚꓰ ꓬꓲ ꓪꓴꓸ ꓗꓪ ꓐꓰ ꓟꓳꓸ ꓖꓶ ꓓꓴ ꓗꓪ ꓛꓲ ꓟ ꓬꓲ-ꓢꓷ-ꓡꓰ ꓚ ꓟꓲꓽ ꓟ ꓮꓸ ꓫꓵ ꓪꓴꓸ ꓠꓬꓲ ꓐꓳˍ ꓥ꓿ ꓮꓸ ꓓꓯꓽ ꓬꓲ ꓤ ꓮ ꓡꓲ ꓟꓬ ꓟ ꓮꓸ ꓫꓵ ꓪꓴꓸ ꓠꓬꓲ ꓐꓳˍ ꓥ꓿ ꓮ-ꓐ-ꓡ-ꓦ ꓬꓲ ꓤ ꓐꓴ ꓕꓲ ꓜꓶ ꓗꓸ ꓠꓯꓸ ꓕꓲ ꓜꓶ ꓒꓵꓽ ꓒ ꓒꓵꓽ ꓟ ꓚ ꓪꓴꓽ ꓡ ꓟ ꓮꓸ ꓫꓵ ꓪꓴꓸ ꓠꓬꓲ ꓥ꓿ ꓪꓴ-ꓢ ꓐꓯ ꓘꓶ ꓠꓬ ꓬꓲ ꓮꓽ ꓔꓳ ꓟꓽ ꓗꓶꓸ꓿ ꓗꓸ ꓚꓵ ꓙꓳ ꓙꓳ꓾ ꓢꓸ ꓢꓯꓼ ꓙꓳ ꓙꓳ꓾ ꓐꓳ ꓔ ꓟ ꓥ ꓢꓲ ꓠꓲ ꓮ ꓡꓲ ꓕꓲ ꓣꓳ ꓟ ꓮ ꓗꓪ ꓙꓳ ꓮ ꓗꓪ ꓙꓳ ꓓꓳ ꓡ ꓟ ꓮꓽ ꓙꓵ ꓟ ꓗꓪ ꓐꓲ ꓜꓲꓼ ꓡꓰ ꓗꓪ ꓛꓲ ꓢꓲꓽ ꓫꓬ ꓕꓳ ꓗꓪ ꓐꓳ ꓚꓲꓸ ꓔ ꓟ ꓥ ꓪ꓿ ꓕꓱ ꓡꓱ ꓥ ꓟ ꓑꓶꓸ ꓓꓴ ꓪꓴ-ꓢ ꓐꓯ ꓘꓶ ꓠꓬ ꓔꓱꓹ ꓚꓵˍ ꓟ ꓐꓰ ꓦ ꓡꓱ ꓐꓳ ꓓꓻˍ ꓟ ꓥ ꓪ ꓐꓯˍ ꓟ ꓔꓯ ꓟꓳꓸ ꓣꓳ ꓠꓬ ꓘꓳ ꓣꓴ ꓠ ꓔꓳ ꓫꓵꓽ ꓥ ꓪ꓿ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓚꓲꓸ ꓛꓬ ꓙꓲˍ ꓟ ꓟꓲꓽ ꓬꓰˍ ꓟ ꓗꓪ ꓐꓰ ꓟꓽ ꓥ꓾ ꓢꓯꓼ ꓕꓵꓼˍ ꓟ ꓗꓪ ꓐꓰ ꓟꓽ ꓥ꓾ ꓪꓴ-ꓢ ꓣꓱꓽ ꓛꓰ ꓗꓪ ꓐꓰ ꓟꓶ ꓟꓽ ꓒꓵꓽ ꓢꓴ ꓔꓯ ꓖꓶ ꓩꓴ ꓡ ꓟ ꓥꓳ꓿ ꓞꓳ ꓤ ꓕꓲ ꓐꓱ ꓟ ꓪꓴꓸ ꓕꓲ ꓛꓱꓼˍ ꓓꓰꓽ ꓟꓽ ꓩꓴ ꓡ ꓢꓲ ꓠꓲ ꓚꓱꓸ ꓢ ꓪꓴꓸ ꓗꓪ 10 ꓝꓲꓸ ꓗꓪ ꓔꓱꓹ ꓠꓬꓹ ꓕꓯ ꓠꓽ ꓠꓴ ꓪꓽ ꓔꓯ ꓙꓲˍ ꓟ ꓟꓲꓽ ꓬꓰ ꓠꓹ ꓟ ꓐꓱ ꓪꓴ-ꓢ ꓡꓰ ꓢꓲ ꓚꓰꓸ ꓔ ꓟ ꓥ ꓡꓳ꓿ ꓙꓲˍ ꓟ ꓟꓲꓽ ꓬꓰ ꓠꓹ ꓟ ꓡꓯꓼ ꓕꓲ ꓬꓰ ꓠꓹ ꓟ ꓔꓯ ꓠꓽ ꓟꓽ ꓐꓯ ꓢꓲ ꓠꓲ ꓙꓲ ꓢꓲ ꓘꓳ ꓣꓴ ꓕꓲ ꓖꓼ ꓥꓳ ꓡꓯ꓾ ꓙꓲ ꓢꓲ ꓘꓳ ꓣꓴ ꓕꓲ ꓖꓼ ꓥꓳ ꓡꓯ꓾ ꓮꓸ ꓫꓵ ꓕꓲ ꓙꓲ ꓠꓬ ꓥ ꓖꓶ ꓙꓲ ꓠꓬ ꓥꓳ꓾ ꓙꓲ ꓠꓬ ꓥꓳ ꓐꓯ ꓢꓲ ꓕꓲ ꓡꓯꓼ ꓢꓯꓼ ꓟꓬ ꓝꓸ ꓟꓶˍ ꓥꓳ ꓐꓰ ꓓꓵꓽ ꓙꓽ ꓢꓴ ꓮꓸ ꓫꓵ ꓡꓰ ꓐꓯ ꓖꓴ ꓟꓽ ꓓ꓿ ꓖꓳ ꓡꓱ ꓥ ꓟꓲ ꓣꓳ ꓠꓬ ꓘꓳ ꓣꓴ ꓢꓴ꓾ ꓪꓴ-ꓢ ꓠꓬ ꓖꓶ ꓢꓴ꓾ ꓪꓴ-ꓢ ꓠꓬ ꓕꓱ ꓡꓱ ꓖꓶ ꓡ꓾ ꓣꓳ ꓔꓯ ꓠꓬ ꓕꓱ ꓡꓱ ꓣꓴ ꓤ꓾ ꓣꓴ ꓤ ꓠꓹ ꓟ ꓠꓬ ꓣꓳ ꓶꓻ ꓥ ꓡꓳ꓿ ꓕꓲ ꓗꓪ ꓬ-ꓗꓴ 2 ꓕꓱ 26 ꓝꓲ ꓠꓯꓸꓼ ꓗꓪ ꓖꓳ ꓓꓱ ꓕꓱ ꓟ ꓠꓬ ꓬꓲ ꓦ ꓟ ꓟꓽ ꓔꓬ ꓕꓯ ꓠꓬ ꓫꓵꓻ ꓘꓪ ꓡꓰꓳ꓿ ꓖꓳ ꓓꓱ ꓠꓬ ꓦ ꓟꓽ ꓙꓳˍ ꓕꓯ ꓫꓵꓻˍ ꓟ ꓐꓰ ꓕꓲ ꓡꓰ ꓙꓵꓻ ꓠꓲꓹ ꓠꓬ ꓬꓰ ꓓꓳ ꓡ ꓟ ꓟꓲꓽ ꓟꓽ ꓙꓳˍ ꓠꓬ ꓫꓵꓻ ꓞꓹ ꓟ ꓥꓳ꓿ ꓠꓬꓲꓸ ꓟꓲ ꓪꓴ-ꓢ ꓐꓯ ꓘꓶ ꓔꓯ ꓙꓵꓻˍ ꓟꓲ ꓙꓵꓻ ꓒꓵꓽˍ ꓟꓲ ꓒꓵꓽ ꓛꓳ ꓪꓴꓸ ꓡꓰ ꓬꓰˍ ꓟ ꓗꓪ ꓐꓰ ꓢꓲˍ ꓡꓰ ꓪꓴ-ꓢ ꓤ ꓠꓱ ꓒꓬꓱꓼ ꓡ ꓓ꓿ ꓙꓵꓻ ꓕꓲ ꓖꓼ ꓡꓳˍ ꓥꓳ꓿ ꓟꓴꓽ ꓖꓪ ꓗꓪ ꓡꓰ ꓣꓳ ꓡꓰ ꓐꓳ ꓡꓯ ꓣꓳ ꓙꓵꓻ ꓕꓲ ꓖꓼ ꓡꓳˍ ꓥꓳ꓾ ꓣꓳ ꓙꓵꓻ ꓕꓲ ꓖꓼ ꓡꓳˍ ꓥꓳ ꓐꓯ ꓢꓲ ꓮ ꓡꓲ ꓟꓸ ꓡꓰ ꓟꓸ ꓟꓽ ꓠ ꓥ ꓠꓴ ꓙꓵꓻ ꓦ ꓖꓴ ꓥꓳ ꓐꓯ ꓢꓯꓼ꓾ ꓢꓯꓼ ꓟꓬ ꓟꓶ ꓦ ꓖꓴ ꓐꓯ ꓢꓯꓼ ꓐꓯ ꓓꓴ ꓟ ꓕꓱ ꓡꓱ ꓐꓯ ꓔꓬ ꓐꓷ꓿ ꓪꓴꓸ ꓡꓰ ꓟꓽ ꓥ ꓬꓰ ꓓꓳ ꓡ ꓟ ꓟꓲ ꓡꓯꓼ ꓕꓲ ꓖ-ꓡ-ꓕꓲ-ꓬ ꓕꓳ ꓶ 5 ꓕꓱ 22꓾ 23 ꓝꓲ ꓠꓯꓸꓼ ꓗꓪ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓐꓯ ꓖꓴ ꓟꓽ ꓓ꓿ ꓳꓸ ꓟ ꓠꓬ ꓠꓴ ꓠꓯꓸꓼ ꓗꓪ ꓓꓱꓼ ꓠ ꓔ ꓠꓵꓻ ꓠꓲꓹ ꓕꓲ ꓘꓶꓽˍ ꓟ ꓔꓯ ꓒꓶꓻ ꓩꓴ ꓡ ꓟ ꓡꓰ ꓠꓲ ꓕꓲ ꓘꓳ ꓡꓱ ꓕꓳ ꓞꓳ 13 ꓕꓱ 4 ꓝꓲꓸ 7 ꓝꓲꓸ ꓗꓪ ꓠꓵꓻ ꓠꓲꓹ ꓠꓬ ꓠꓲꓹ ꓟ ꓫꓵꓻ ꓢꓲ ꓠꓲꓹ ꓟ ꓙꓲˍ ꓟ ꓥ ꓡꓳ꓿ ꓟꓽ ꓟꓯꓻ ꓦꓯꓸ ꓟꓽ ꓘꓶꓽ ꓘꓹ ꓮꓽ ꓟꓬꓹ ꓫꓵꓽ ꓒꓶꓻ ꓓꓴ ꓙꓳˍ꓿ ꓕꓱ ꓡꓱ ꓫꓵꓽ ꓠꓴˍ ꓐꓰ ꓥꓪ ꓠꓯꓸꓼ ꓗꓪ ꓒꓵꓽ ꓛꓳ ꓠ ꓡꓳꓸ ꓔꓬ ꓠꓬ ꓥꓳ ꓢꓯꓼ ꓟꓬ ꓟꓶˍ ꓟ ꓡ ꓞꓳ ꓐꓴ ꓥ ꓪ꓿ ꓢꓯꓼ ꓟꓬ ꓘꓳ ꓣꓴ ꓟꓶ ꓡꓰˍ ꓟ ꓥꓳ ꓐꓰ ꓙꓽ ꓜꓲꓼ ꓠ ꓗꓹ ꓡꓳ꓿ ꓬꓲ ꓟꓬꓸ ꓡꓰ ꓟꓯꓻ ꓢꓴ ꓠꓽ ꓮ ꓡꓲ ꓥ ꓟꓲ ꓮꓽ ꓔꓳ ꓗꓷ ꓡꓰˍ ꓥꓳ꓿ ꓬꓲ ꓚꓵ ꓐꓰ ꓘꓳ ꓣꓴ ꓢꓴˍ ꓡꓰ ꓪꓴ-ꓢ ꓘꓴꓷꓼ ꓗꓪ ꓓꓵꓽ ꓡꓰ ꓓ ꓥ꓿ ꓖꓳ ꓟ ꓡꓰ ꓟꓽ ꓞꓲ ꓢꓯꓼ ꓟꓬ ꓘꓳ ꓣꓴ ꓟꓶ ꓚꓱꓹ ꓠꓬ ꓬꓰ-ꓢꓴˍ ꓐꓰ ꓕꓲ ꓛꓳꓺꓼ ꓟꓲꓽ ꓣꓵ ꓠ ꓗꓹ꓿ ꓬꓳ-ꓦ 9 ꓕꓱ 4 ꓝꓲꓸ ꓗꓪ ꓟꓽ ꓟꓲ ꓬꓰˍ ꓕꓯ ꓡꓰ ꓥꓪ ꓔꓯ ꓢꓲ ꓪꓴ ꓡ ꓢꓴ ꓟꓬꓱꓽ ꓣꓳꓽ ꓬꓰ ꓡꓯ꓿ ꓮꓽ ꓟˍ ꓟꓲ ꓟꓲꓽ ꓬꓰ ꓟꓽ ꓐ ꓡ ꓟ ꓢ ꓘꓪ ꓡ ꓥꓳ꓿ ꓟ-ꓕꓲ 11 ꓕꓱ 29 ꓝꓲꓸ ꓠꓯꓸꓼ ꓗꓪ ꓥꓪ ꓡ ꓡꓰ ꓝꓶꓸ ꓢꓲ ꓥꓪ ꓔꓯ ꓢꓳ ꓡꓯ꓾ ꓥꓪ ꓡ ꓡꓰ ꓠꓽ ꓟꓯꓻ ꓢ ꓡꓳ꓾ ꓥꓪ ꓶˍ ꓟꓲ ꓡꓳˍ ꓡꓳ꓿ ꓙꓵꓻ ꓕꓲ ꓖꓽ ꓡꓳˍ ꓥꓳ ꓐꓯ ꓥꓳ ꓐꓯ ꓠꓬ ꓡ ꓡꓰ ꓝꓶꓸ ꓡꓰˍ ꓟꓲ ꓐꓯ ꓟꓽ ꓛꓵ꓿ ꓡ ꓡꓰ ꓝꓶꓸˍ ꓟ ꓠꓬ ꓮ ꓟꓶ ꓠꓴ ꓪꓽ ꓞꓳ ꓡꓯꓸ ꓪꓽ ꓡꓯꓸ ꓐꓴ ꓠꓬ ꓕꓲ ꓐꓱ ꓠꓬ ꓢꓷꓸ ꓢꓲ ꓥꓳ꓿ ꓮꓸ ꓟꓴꓽ ꓟ ꓕꓲ ꓗꓪ ꓕꓲ ꓘꓹ ꓕꓲ ꓗꓪ ꓕꓲ ꓘꓹ ꓬꓲ ꓓꓱꓽ ꓟ ꓢꓲ ꓓꓱꓽ ꓟ ꓕꓲ ꓓꓱꓽ ꓕꓲ ꓗꓪ ꓝꓶꓸ ꓐꓴ ꓕꓱ ꓡꓱ ꓟꓯꓼ ꓝꓸ ꓟ ꓮꓸ ꓠꓬꓲꓽ ꓮꓸ ꓠꓬꓲꓽ ꓡꓲꓸ ꓮꓸ ꓠꓬꓲꓽ ꓛꓬꓸ ꓟ ꓕꓱ ꓫꓵꓽ ꓠꓬ ꓗꓽ ꓟꓶ ꓓꓰ ꓠꓬ ꓢꓲ ꓠꓬ ꓘꓶꓽ ꓢꓷꓸ ꓥ꓿ ꓮꓸ ꓠꓬꓲꓽ ꓛꓬꓸ ꓟ ꓠꓬ ꓕꓱ ꓗꓪ ꓠꓬꓲꓽ ꓟ ꓟ ꓕꓲ ꓝꓱꓺ ꓡ ꓡꓲ ꓟ ꓕꓲ ꓓꓱꓽ ꓗꓪ ꓟꓯꓼ ꓚꓪ ꓟ ꓥꓳ꓿ ꓪꓴꓸ ꓔꓯ ꓕꓲ ꓟ ꓟ ꓖꓬ ꓕꓲ ꓟ ꓟ ꓖꓰ ꓛꓲ ꓥꓳ꓿ ꓕꓲ ꓟ ꓟ ꓪꓽ ꓜꓱꓽ ꓓꓯ ꓐꓯ ꓮꓽ ꓙꓵ ꓪꓽ ꓜꓱꓽ ꓓꓯ ꓛꓲ ꓥꓳ꓿ ꓡꓴ ꓘꓳ ꓬꓰ ꓐꓯ ꓮꓽ ꓙꓵ ꓬꓲ ꓜꓱꓽ ꓟ ꓠꓬꓲꓽ ꓟ ꓟ ꓕꓲ ꓓꓶꓽ ꓕꓲ ꓓꓶꓽ ꓙꓰ ꓠꓹ ꓟ ꓥꓳ꓿ ꓬꓰ-ꓢꓴ ꓠꓲ ꓥ ꓟꓲ ꓥꓪ ꓡ ꓡꓲ ꓟ ꓝꓶꓸ ꓡꓯ ꓥꓪ ꓐꓰ ꓕꓲ ꓛꓳ ꓙꓰ ꓡꓯ ꓐꓯˍ ꓡꓯ꓿ ꓮꓳ ꓕꓽ ꓠꓬ ꓬꓰ-ꓢꓴ ꓪꓽ ꓜꓱꓽ ꓓꓯ ꓠꓬ ꓣꓳ ꓖꓶ ꓓꓯ ꓛꓲ ꓡꓳ ꓘꓳ ꓬꓯꓼ ꓠꓬ ꓬꓯꓼ ꓛꓲ ꓮ ꓡꓲ ꓬꓯꓼ ꓠꓬ ꓬꓯꓼ ꓛꓲˍ ꓟ ꓠꓬ ꓥꓪ ꓡ ꓡꓲ ꓟꓯꓻ ꓢꓲ ꓥꓪ ꓔꓯ ꓢꓳ ꓡꓯ ꓥꓪ ꓡ ꓡꓲ ꓠꓽ ꓟꓯꓻ ꓢ ꓡꓳ ꓥꓪ ꓶˍ ꓟꓲ ꓡꓳꓻˍ ꓡꓳ ꓐꓯˍ ꓟ ꓠꓬ ꓕꓳ ꓟ ꓪꓴꓸ ꓠꓬꓲ ꓥ꓿ ꓙꓲꓻ ꓕꓲ ꓖꓽ ꓡꓳꓼˍ ꓟ ꓚꓰꓼ ꓙꓲꓻ ꓕꓲ ꓖꓽ ꓟꓽ ꓒꓵꓽ ꓛꓳ ꓛꓳ ꓐꓰ ꓪꓴ-ꓢ ꓘꓴꓷꓼ ꓗꓪ ꓓꓵꓽ ꓡꓰ ꓟꓽ ꓓ꓿ ꓥ ꓪꓽ ꓖꓳ ꓟ ꓡꓰ ꓟꓽ ꓞꓲ ꓣꓱꓽ ꓛꓰ ꓔꓯ ꓘꓳ ꓣꓴ ꓚꓱꓹ ꓕꓱ ꓟ ꓠꓬ ꓥꓶˍ ꓟ ꓔꓯ ꓐꓰ ꓧꓹ ꓙꓰ ꓠ ꓗꓹ꓾ ꓥꓶˍ ꓟ ꓛꓳꓽ ꓬꓲꓼ ꓔꓯ ꓧꓹ ꓠ ꓔ꓿ ꓣꓱꓽ ꓛꓰ ꓔꓯ ꓘꓳ ꓣꓴ ꓟꓶ ꓡꓰˍ ꓟ ꓢꓯꓼ ꓟꓬ ꓝꓸ ꓟ ꓣꓱꓽ ꓛꓰ ꓔꓯ ꓘꓳ ꓣꓴ ꓟꓶ ꓡꓰˍ ꓟ ꓠꓬ ꓟꓴꓽ ꓖꓪ ꓕꓳ ꓶ ꓕꓲ ꓕꓱ ꓕꓲ ꓝꓲꓸ ꓗꓪ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓟꓽ ꓒꓵꓽ ꓢꓴ ꓠꓬꓲꓸ ꓠꓸ ꓖꓴ ꓗꓪˍ ꓟꓲ ꓟꓽ ꓠꓬꓲꓸ ꓠꓸ ꓟ ꓞꓳ ꓤ ꓬꓰ ꓠ ꓔꓳꓸ ꓫꓵꓽ ꓥ ꓪ꓿ ꓪꓴꓸ ꓟ ꓠꓬ ꓥꓪ ꓠꓴꓽ ꓠꓽ ꓬꓰ-ꓢꓴ ꓡ ꓡꓰ ꓟꓯꓻ ꓔꓬ ꓫꓵꓽ ꓥꓳ ꓫꓬ ꓠꓲ ꓬꓰ-ꓢꓴ ꓗꓸ ꓠꓯꓸ ꓛꓳ ꓢꓴ ꓥ ꓠꓱꓸ ꓐꓯꓼ ꓟꓲ ꓠꓯ ꓦꓯꓸ ꓠꓲꓹ ꓙꓵꓽˍ ꓟ ꓟꓲ ꓠꓯ ꓠꓲꓹ ꓗꓪꓽ ꓫꓵꓻ ꓓꓴ ꓝꓴꓲ ꓙ ꓖꓴ ꓗꓪ ꓥꓪ ꓠꓴꓽ ꓟꓽ ꓛꓳ ꓟꓯꓻ ꓟ ꓕꓱ ꓡꓱ ꓐꓰ ꓐꓱ ꓗꓴꓸ ꓠ ꓗꓹ ꓫꓵꓽ ꓥ ꓪ꓿ ꓟꓽ ꓔꓱꓹˍ ꓟ ꓟꓸ ꓟꓲ ꓟꓸ ꓢꓴ ꓠꓲ ꓐꓯ ꓕꓯ ꓢꓯꓼ ꓟꓬ ꓝꓸ ꓟꓶ ꓗꓷ ꓠꓬ ꓕꓲ ꓞꓲꓼ ꓒꓲꓼ ꓟꓽ ꓓ꓾ ꓫꓵꓻˍ ꓟꓲ ꓢꓯꓸˍ ꓟꓲ ꓮ ꓡꓲˍ ꓟꓲ ꓒꓲꓼ ꓟꓽ ꓓ꓿ ꓕꓱ ꓡꓱ ꓟꓸ ꓢꓲ ꓝꓴꓲ ꓮ ꓔꓯ ꓔꓯ ꓬꓲꓼ ꓗꓹ ꓓꓴ ꓟ ꓠꓽ ꓠꓲ ꓟꓴꓽ ꓗꓪ ꓡꓯꓼ ꓫꓴ ꓟ ꓢꓲ ꓮ ꓔꓯ ꓔꓯ ꓒꓲꓼ ꓟ ꓓꓰꓽ ꓥ ꓢꓯꓼ ꓟꓬ ꓡꓰ ꓒꓲꓼ ꓓꓽ ꓢꓲ ꓡꓯꓼ ꓫꓴ ꓪ ꓕꓲ ꓒꓲꓼ ꓬꓰ ꓠꓯ ꓕꓱ ꓡꓱ ꓟꓸ ꓳ ꓟ ꓖꓶ ꓟꓽ ꓜꓳ꓿ ꓮ ꓡꓲ ꓥ ꓟꓲ ꓝꓴꓲ ꓙꓳ ꓢꓴ ꓪꓴ-ꓢ ꓗꓴꓷꓼ ꓗꓪ ꓓꓵꓽ ꓡꓰˍ ꓡꓳ ꓐꓰ ꓢꓲꓽ ꓫꓬ ꓕꓳ ꓶ ꓮ ꓡꓲ ꓕꓲ ꓝꓲꓸ ꓗꓪ ꓡꓰ ꓟꓽ ꓙꓳ꓿ ꓖꓳ ꓠꓬꓲ ꓟ-ꓕꓲ 5 ꓕꓱ 8 ꓝꓲꓸ ꓗꓪ ꓠꓬ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ꓿ ꓖꓳ ꓠꓬꓲ ꓣꓳ ꓠꓬ ꓢꓲꓽ ꓫꓬ ꓟ ꓠꓲꓹ ꓟ ꓮ ꓕꓯꓽ ꓟꓲ ꓙꓳ ꓠꓹ ꓟ ꓥ ꓪ꓿ 2 ꓘꓳ-ꓡꓲ-ꓕꓴ 6 ꓕꓱ 14 ꓝꓲꓸ ꓗꓪ ꓐꓯ ꓕꓯ ꓠꓴ ꓪꓽ ꓠꓬ ꓟꓽ ꓦ ꓡꓱ ꓢꓴˍ ꓐꓰ ꓡꓽ ꓡꓲ ꓕꓲ ꓪꓺꓼ ꓕꓽ ꓟꓯ꓾ ꓟꓽ ꓦ ꓡꓱ ꓢꓴˍ ꓐꓰ ꓕꓽ ꓝꓱꓺ ꓡꓯꓽ ꓘꓳ ꓡꓽ ꓡꓲ ꓕꓲ ꓪꓺꓼ ꓕꓽ ꓟꓯ ꓕꓲ ꓐꓱ꓿ ꓖꓳ ꓡꓱ ꓠꓬꓲ ꓣꓱꓽ ꓛꓰ ꓔꓯ ꓘꓳ ꓣꓴ ꓟꓶ ꓢꓴ ꓐꓴ ꓠꓬ ꓫꓱꓽ ꓚꓱꓹ ꓦꓰꓼ ꓚꓱꓹ ꓗꓪ ꓢꓲꓽ ꓫꓬ ꓟ ꓚꓱꓹ ꓗꓪ ꓪꓴ-ꓢ ꓕꓳ ꓶ ꓚꓱꓹ ꓗꓪ ꓦꓰꓼ ꓠ ꓔ ꓥ ꓐꓰ ꓐꓯˍ ꓟ ꓬꓲ ꓟꓸ ꓟꓲꓽ ꓥ ꓪ꓿ ꓮꓳ ꓟ ꓠꓬꓲ ꓘꓶꓽ ꓢ ꓘꓶꓽ ꓕꓲ ꓘꓶꓽ꓾ ꓢ ꓘꓶꓽ ꓕꓲ ꓘꓶꓽ ꓠꓬ ꓣꓱꓽ ꓛꓰ ꓠꓬ ꓡꓲꓹ ꓙꓰ ꓐ ꓡ ꓡꓳ ꓐꓯˍ ꓟ ꓬꓲ ꓟꓸ ꓟꓲꓽ ꓥ ꓡꓳ꓿ ꓣꓱꓽ ꓛꓰ ꓠꓬ ꓡꓲꓹ ꓙꓰ ꓐ ꓡ꓿ ꓬꓲ-ꓢ-ꓬ 59 ꓕꓱ 1 ꓝꓲꓸ 2 ꓝꓲ ꓠꓯꓸꓼ ꓗꓪ ꓠꓴ ꓪꓽ ꓟꓽ ꓙꓲ ꓟꓽ ꓜꓳꓽˍ ꓟ ꓡꓰ ꓪꓴ-ꓢ ꓔꓯ ꓛꓸ ꓡꓰ ꓢꓲ ꓠꓲ ꓪꓴ-ꓢ ꓠꓴ ꓪꓽ ꓔꓯ ꓟꓽ ꓠ ꓠꓹ꓾ ꓪꓴ-ꓢ ꓠꓸ ꓑꓳ ꓖꓶ ꓟꓽ ꓐꓳ꓾ ꓟꓬ ꓢꓶꓽ ꓖꓶ ꓟꓽ ꓛꓱꓼ꓿ ꓖꓳ ꓡꓱ ꓥ ꓟꓲ ꓠꓴ ꓪꓽ ꓔꓯ ꓠꓸ ꓠ ꓠꓹ ꓟꓵ ꓟꓽ ꓢꓱ꓾ ꓠꓴ ꓪꓽ ꓪꓽ ꓘꓴˍ ꓟ ꓔꓯ ꓕꓱ ꓡꓱ ꓐꓯꓳ꓿ ꓖꓳ ꓡꓱ ꓥ ꓟ ꓑꓶꓸ ꓓꓴ ꓟꓽ ꓙꓲ ꓟꓽ ꓜꓳꓽ ꓟ ꓪꓴ-ꓢ ꓠꓲꓹ ꓡꓶꓽ ꓪꓴ-ꓢ ꓔꓯ ꓟꓽ ꓠꓲꓹ ꓒꓴ ꓡꓰ ꓗꓸ ꓠꓯꓸ ꓠꓬ ꓣꓱꓽ ꓛꓰ ꓠꓬ ꓡꓲꓹ ꓙꓰ ꓫꓵꓽ ꓥ ꓪ꓿ ꓢꓯꓸ ꓔꓬ ꓟ ꓑꓶꓸ ꓓꓴ ꓡꓲꓹ ꓙꓰ ꓗꓴ꓿ ꓮ ꓡꓲꓳ ꓐꓯ ꓠꓬ ꓝꓲ ꓓꓴ 20 ꓕꓱ 26 ꓝꓲꓸ ꓗꓪ ꓒꓳ-ꓡꓳ ꓡꓰ ꓬꓲ-ꓩꓴ-ꓢꓳ ꓗꓪ ꓟ ꓟꓲꓽ ꓡꓳꓸ ꓢꓴ ꓔꓯ ꓘꓴꓻ ꓔꓯꓹ ꓡ ꓢꓲ ꓥꓪ ꓙꓰ ꓗꓸ ꓠꓯꓸ ꓟꓸ ꓒꓬꓽ ꓢꓴ ꓡ ꓥꓳ꓿ ꓠꓴ ꓪꓽ ꓮ ꓡꓲ ꓕꓲ ꓣꓳ ꓢꓯꓼ ꓟꓬ ꓒꓲꓼ ꓬꓰˍ ꓟꓲ ꓥꓪ ꓙꓲ ꓟꓽ ꓙꓳ꓿ ꓥꓪ ꓠꓽ ꓟꓳꓼ ꓡꓳ ꓢ ꓘꓪ ꓟꓬ ꓐꓲ ꓓꓳ ꓢꓲ ꓮꓽ ꓘꓶꓻ ꓟꓸ ꓦ ꓥ ꓐꓯꓳ꓿ ꓢꓯꓼ ꓟꓬ ꓕꓱ ꓟ ꓒꓲꓼ ꓠ ꓥ꓾ ꓒꓲꓼ ꓠ ꓥ ꓐꓯˍ ꓟ ꓬꓲ ꓟꓸ ꓟꓲꓽ ꓥꓳ꓿ ꓝꓲ ꓓꓴ 20 ꓕꓱ 29 ꓝꓲꓸ ꓗꓪ ꓮ ꓣꓳ ꓔꓯ ꓟꓽ ꓫꓱꓸ ꓤ ꓟ ꓟꓸ ꓒꓬꓽ ꓢꓴ ꓡ ꓥꓳ꓿ ꓟꓸ ꓒꓬꓽ ꓢꓴ ꓠꓯꓸꓼ ꓗꓪ ꓛꓳ ꓬꓰ ꓠꓬ ꓒꓲꓼ ꓬꓰ ꓥꓳ ꓐꓯˍ ꓟ ꓬꓲ ꓟꓸ ꓟꓲꓽ ꓥ꓿ ꓬꓲ-ꓫꓲ-ꓚꓲ 18 ꓕꓱ 24 ꓝꓲꓸ ꓗꓪ ꓙꓵꓻ ꓫꓬꓹ ꓢꓴ ꓕꓲ ꓣꓳ ꓒꓳꓹ ꓙꓰ ꓠꓬ ꓒꓳꓹ ꓙꓰ ꓢꓲ ꓥꓶˍ ꓟ ꓬꓰ ꓠꓬ ꓧꓶꓸ ꓕꓯ ꓙꓵꓻ ꓫꓬꓹ ꓟ ꓔꓯ ꓕꓲ ꓟ ꓡꓰ ꓟꓽ ꓢꓪꓸ ꓪ꓿ ꓮꓽ ꓙꓵ ꓖꓳ ꓐꓲ ꓓꓶ ꓜꓱꓽ ꓢꓴ ꓟ ꓥ꓿ ꓳ ꓫꓵꓽ ꓟ ꓠꓽ ꓮꓽ ꓘꓶꓽ ꓢꓯꓸ ꓥꓳ꓿ ꓓꓰꓽ ꓡꓲ ꓐꓯ ꓓꓴ ꓟ ꓔꓯ ꓑ ꓠꓬꓲꓸ ꓥꓳ ꓐꓯ ꓠꓬ ꓠꓴ ꓠꓬ ꓒꓵꓹ ꓫꓵꓽ ꓐꓳ ꓡꓰ ꓐꓳ ꓔ ꓢꓪꓸ ꓡꓰ ꓙꓬ ꓮ ꓐꓯ ꓠꓲ ꓖꓴ ꓡꓰ ꓥꓳ꓿ ꓦ ꓐꓯ ꓟ ꓕꓳ ꓗꓷ ꓧꓪꓽ ꓓꓴ ꓟ ꓔꓴ ꓤ ꓟꓳ ꓟꓽ ꓜꓳꓽ ꓢꓲ ꓓꓰꓽ ꓡꓲ ꓟ ꓔꓯ ꓠꓬꓲꓸ ꓪꓴ ꓡ ꓕ ꓖꓴ ꓡꓰ ꓪ꓿ ꓮꓸ ꓫꓵ ꓙꓲ ꓖꓴ ꓟꓽ ꓙꓳ꓿ ꓳ ꓟ ꓡꓰ ꓐꓰ ꓠꓬꓲꓸ ꓟꓲ ꓕꓲ ꓜꓶꓻ ꓡꓱꓸ ꓦ ꓡꓱ ꓩꓴ ꓡ ꓥ ꓟꓲ ꓠꓴ ꓔꓯ ꓓꓰꓽ ꓡꓲ ꓕꓲ ꓟ ꓙꓳˍ ꓢꓲ ꓠꓲ ꓖꓳ ꓟ ꓔꓯ ꓠꓬꓲꓸ ꓪꓴ ꓡ ꓕ ꓠꓽ ꓠꓲ ꓙꓬ ꓔꓴ ꓡꓳ ꓫꓵꓽ ꓥꓳ꓿ ꓮ ꓡꓲꓳ ꓐꓯ ꓠꓬ ꓬꓲ-ꓫꓲ-ꓚꓲ ꓕꓳ ꓶ 18 ꓕꓱ 24 ꓝꓲꓸ ꓗꓪ ꓧꓶꓸ ꓕꓯ ꓙꓲˍ ꓟ ꓟꓬ ꓬꓰˍ ꓥ ꓟꓲ ꓬꓲ ꓟꓶꓽ ꓗꓪ ꓟꓽ ꓙꓲˍ ꓟ ꓬꓰ ꓕꓯ ꓮꓽ ꓙꓵ ꓓꓰꓽ ꓡꓰ ꓖꓳ ꓟꓽ ꓙꓳ꓿ ꓬꓲ ꓪꓴꓸ ꓟꓽ ꓙꓲˍ ꓟ ꓬꓰˍ ꓥ ꓟꓲ ꓬꓲ ꓟꓶꓽ ꓟ ꓗꓪ ꓙꓲˍ ꓟ ꓬꓰ ꓡ ꓕꓽ ꓠꓽ ꓠꓲ ꓟꓽ ꓙꓲˍ ꓟ ꓟꓽ ꓢꓪꓸ ꓖꓶ ꓪ꓾ ꓙꓲˍ ꓟ ꓢꓪꓸ ꓖꓶˍ ꓥꓳ ꓐꓯꓳ꓿ ꓪꓴꓸ ꓡꓰ ꓥ ꓟ ꓑꓶꓸ ꓓꓴ ꓟ-ꓕꓲ ꓕꓳ ꓶ ꓗꓪ 7 ꓕꓱ 22 ꓝꓲꓸ ꓗꓪ ꓕꓱ ꓡꓱ ꓐꓯˍ ꓡꓰ ꓥ꓿ ꓢ ꓗꓪ ꓐꓯ ꓟꓴ ꓘꓶꓽˍ ꓟ ꓦꓬꓼ ꓠꓬꓲ ꓗꓪ ꓢꓲ ꓒꓳꓹ ꓥꓪ ꓠꓴꓽ ꓠꓽ ꓠꓴ ꓟꓲꓽ ꓟ ꓙꓲ ꓙꓲ ꓬꓰ ꓦ ꓡꓯ꓾ ꓟꓸ ꓟꓲꓽ ꓟ ꓙꓲ ꓙꓲ ꓚ ꓦ ꓪ꓾ ꓟꓷꓽ ꓠꓷꓹ ꓟ ꓗꓷ ꓘꓶ ꓝꓸ ꓦ ꓪ꓾ ꓠꓴ ꓢꓲꓽ ꓫꓬ ꓟ ꓦ ꓪꓽ ꓠꓬꓲˍ ꓟ ꓢꓯꓼ ꓗꓪ ꓙꓳ ꓠꓲꓽ ꓖꓼ ꓠꓬꓲ ꓓꓵꓽ ꓙꓽ ꓟꓶ ꓓꓴ ꓢꓷꓸ ꓡꓰ ꓓꓴ ꓬꓰ ꓠꓬꓲ ꓬꓰ ꓦ ꓡꓯ꓿ ꓮ ꓡꓲ ꓗꓷ ꓪ ꓮꓽ ꓢꓳꓸ ꓡꓰ ꓠꓴ ꓟꓽ ꓙ ꓟꓳ ꓢꓲ ꓓꓰꓽ ꓡꓲ ꓟ ꓡꓲ ꓬꓰ ꓢꓲ ꓠꓲ ꓬꓲ ꓖꓳ ꓛꓲ ꓥ ꓠꓴ ꓔꓯ ꓟꓽ ꓢꓷꓸ ꓕꓱ ꓡꓱ ꓐꓯ ꓡꓳ ꓟ꓿ ꓪꓴꓸ ꓡꓰ ꓠꓬꓲ ꓒꓲ ꓟꓽ ꓓ ꓐꓯˍ ꓟ ꓠꓬ ꓟꓽ ꓔꓱꓹˍ ꓟ ꓟꓸ ꓢꓴ ꓥ ꓢꓲ ꓒꓲ ꓬꓰ ꓓꓻˍ ꓟ ꓟꓲ ꓙꓳˍ ꓥ꓿ ꓒꓲ ꓬꓰ ꓟꓽ ꓓ ꓟ ꓟꓲ ꓙꓳˍ ꓥ꓿ ꓠꓬꓲꓽ ꓒꓳꓹ ꓠꓬꓲꓽ ꓫꓵꓽ ꓙꓳˍ ꓥ꓿ ꓐꓹ ꓐ ꓡꓯꓼ ꓒꓯꓹ ꓗꓪ ꓓꓰꓽ ꓔꓬ ꓥꓳ ꓐꓯ ꓠꓬ ꓮ ꓕꓯˍ ꓟꓲ ꓒꓲ ꓬꓰ ꓟꓽ ꓓ꓿ ꓖꓳ ꓡꓱ ꓥ ꓟꓲ ꓐꓹ ꓐ ꓡꓯꓼ ꓒꓯꓹ ꓗꓪ ꓐꓰ ꓐꓹ ꓐ ꓔꓯ ꓔꓳꓹ ꓥꓳ ꓟ ꓬꓰˍ ꓥꓳ ꓐꓯ ꓠꓬ ꓒꓲ ꓡꓰˍ ꓥ ꓐꓯˍ ꓟ ꓔꓯ ꓟꓳꓸ ꓕꓽ ꓟꓲ ꓡꓰ ꓝꓲ ꓥ ꓪ꓿ ꓔꓲ ꓗꓪ ꓡꓳꓸ ꓠꓬ ꓕꓯ ꓮꓽ ꓢꓳꓸ ꓐꓯ ꓗꓷ ꓟ ꓡꓰ ꓐꓰ ꓬꓳ-ꓦ 15 ꓕꓱ 20 ꓗꓪ ꓬꓲ ꓢꓶꓽ ꓟꓽ ꓓꓱꓼ ꓠꓬ ꓒꓲꓼ ꓬꓰˍ ꓥꓳ ꓐꓯˍ ꓟ ꓬꓲ ꓟꓸ ꓟꓲ ꓥ꓿ ꓔꓯ ꓥꓳꓽ ꓕꓱ ꓟ ꓔꓯ ꓓꓵꓽ ꓙ ꓠꓬ ꓕꓯ ꓬꓴ-ꓓ ꓬꓰ-ꓢꓴ ꓗꓸ ꓠꓯꓸ ꓖꓼ ꓛꓳ ꓢꓴ ꓬꓴ-ꓓ ꓔꓯ ꓢ ꓘꓳꓼ ꓐꓶꓽ ꓖ ꓡꓯꓼ ꓖ ꓙꓲ ꓟꓸ ꓦ ꓥ ꓟꓲ ꓬꓴ-ꓓ ꓠꓯꓸꓼ ꓗꓪ ꓬꓲ ꓢꓶꓽ ꓟꓽ ꓓꓱꓼ ꓡ ꓙꓲ ꓖꓴ ꓟꓽ ꓙꓳ꓿ ꓬꓲ ꓠꓲꓹ ꓟ ꓡꓶꓸ ꓟꓽ ꓓꓳ ꓡ꓿ ꓖꓳ ꓡꓱ ꓠꓬꓲ ꓬꓴ-ꓓ ꓒꓲꓼ ꓣꓳ ꓢꓯꓼ ꓟꓬ ꓝꓸ ꓟꓶ ꓟꓽ ꓓ ꓐꓰ ꓢꓷ ꓪꓽ ꓓꓻ ꓡꓳ꓿ ꓢ-ꓘꓰ-ꓬꓴ ꓮꓽ ꓢꓳ ꓣꓳ ꓐꓯ ꓗꓷ꓾ ꓢ-ꓘꓰ-ꓬꓴ ꓕꓱ ꓟ ꓥ ꓟꓲ ꓬꓲ ꓠꓬ ꓠꓲꓹ ꓟ ꓡꓶꓸ꓾ ꓮꓸ ꓫꓵ ꓪꓴꓸ ꓠꓬꓲ ꓡꓶꓸ꓾ ꓡꓴꓽ ꓘꓹ 19 ꓕꓱ 8 ꓝꓲꓸ ꓗꓪ ꓢꓲ ꓒꓽꓳ ꓥꓪ ꓙꓳˍ ꓟ ꓖꓴꓽ ꓙꓴꓽ ꓠꓬꓲꓽ ꓐꓶꓽ ꓘꓶꓽ ꓕꓲ ꓐꓶꓽ ꓟ ꓫꓸ ꓢꓴ ꓔꓯ ꓬꓰ ꓙ꓿ ꓥ ꓠꓬ ꓮꓽ ꓟ ꓔꓯ ꓘꓳꓹ ꓤ ꓗꓷ ꓠꓬ ꓡꓲ ꓒꓯꓼ ꓡꓲ ꓖꓶ꓾ ꓕꓲ ꓒꓯꓼ ꓘꓳꓹ ꓤ ꓠꓬ ꓡꓲ ꓒꓯꓼ ꓡꓲ ꓖꓶ ꓥ꓿ ꓳꓸ ꓟ ꓠꓬ ꓠꓲꓹ ꓟ ꓡꓶꓸ ꓢꓴ ꓫꓱꓹ ꓒꓳꓹ ꓡ ꓢꓴ ꓥ ꓔ ꓑꓳꓸ꓾ ꓠꓴ ꓓꓵꓽ ꓙ ꓚꓱꓹ ꓟ ꓬꓲ ꓫꓵꓼ ꓡꓶꓸ ꓡ ꓢꓴ ꓥ ꓔ ꓑꓳꓸ ꓠꓬ ꓥ ꓖꓶ ꓢꓯꓼ ꓟꓬ ꓝꓸ ꓟꓶ ꓢꓴ ꓕꓲ ꓣꓳ ꓥ ꓪ ꓐꓯˍ ꓟ ꓔꓯ ꓦ ꓡꓱ ꓐꓳ ꓙ ꓓꓴ ꓥ꓿ ꓮꓽ ꓠꓲꓹ ꓫꓵ ꓠꓲꓹ ꓖꓶ ꓥꓪ ꓘꓳꓼ ꓛꓲ ꓡ ꓖꓶ ꓥ ꓫꓱꓹ ꓟ ꓡꓯꓼ ꓔꓲ ꓔ꓿ ꓮ ꓟꓶ ꓗꓪ ꓠꓬꓲꓸ ꓟꓲ ꓗꓪ ꓛꓲ ꓖꓶ ꓡꓯꓼ ꓔꓲ ꓔ꓿ ꓳꓸ ꓟ ꓠꓲ ꓢꓯꓼ ꓟꓬ ꓝꓸ ꓟꓶˍ ꓥꓳ ꓐꓰ ꓥꓳ ꓡꓳꓸ ꓓꓴ ꓟꓽ ꓙꓳˍ ꓟ ꓡ ꓞꓳ ꓥ꓿ ꓕꓲ ꓘꓳꓼ ꓗꓸ ꓠꓯꓸ ꓕꓲ ꓘꓳꓼ ꓥ ꓠꓴꓽ ꓡꓰ ꓞꓳ ꓟꓳꓽ ꓟꓳꓽ ꓡ ꓥ ꓟꓲ ꓡꓶꓸ ꓓꓴ ꓒꓳꓹ ꓓꓴ ꓙꓳˍ꓿ ꓞꓳ ꓤ ꓐꓯˍ ꓟ ꓠꓬ ꓪꓴ-ꓢ ꓟꓲꓽ ꓙꓬ ꓗꓪ ꓕꓲ ꓦꓯꓻ ꓧꓶ ꓙꓲ ꓫꓬ ꓓꓰ ꓡꓱ ꓫꓵꓽ ꓠꓽ ꓮ ꓡꓲ ꓟ ꓡꓰ ꓟꓽ ꓙꓳ ꓟ ꓠꓴ ꓪꓽ ꓙꓳ꓿ ꓮꓽ ꓠꓱ ꓗꓪ ꓟ ꓚꓲꓸ ꓚ ꓠꓬꓲ ꓙꓵꓻ ꓠꓲꓹ ꓙꓳ ꓢꓴ ꓐꓴ ꓥ ꓟꓲ ꓬꓲ ꓖꓳ ꓡꓱ ꓥꓳ꓿ ꓕꓲ ꓖ ꓟꓽ ꓥ ꓕꓲ ꓖ ꓥꓳ꓾ ꓕꓲ ꓓꓴ ꓟꓽ ꓥ ꓕꓲ ꓓꓴ ꓥꓳ꓾ ꓕꓲ ꓔ ꓥꓳ ꓡꓯ ꓞꓳ ꓤ ꓠꓬ ꓪꓴꓸ ꓡꓰ ꓖꓳ ꓪꓴꓽ ꓟ ꓔꓯ ꓠꓴ ꓝꓴꓲ ꓟꓽ ꓙꓳ ꓢꓴ ꓟ ꓟꓶ ꓕꓯ ꓡꓳ ꓞꓹ ꓠꓬꓲ ꓐꓯ ꓕꓽ ꓮꓽ ꓟ ꓡꓰ ꓡꓳ ꓞꓹ ꓟꓽ ꓑꓶꓸ ꓓꓴ ꓟ ꓕꓱ ꓟ ꓪꓴꓸ ꓠꓬꓲ ꓡꓺꓳ ꓫꓵꓽ ꓥꓳ꓿ ꓮ ꓡꓲ ꓕꓲ ꓣꓳ ꓠꓲꓹ ꓟꓲ ꓚꓲ ꓛꓬ ꓛꓳ ꓐꓲ ꓡꓰ ꓟꓽ ꓐ ꓡ꓾ ꓟꓽ ꓐ ꓡ ꓥ ꓟꓲ ꓮ ꓡꓲ ꓬꓰ ꓠ ꓔ ꓡ꓿ ꓕꓲ ꓠꓬꓲ ꓗꓸ ꓠꓯꓸ ꓕꓲ ꓠꓬꓲ ꓫꓬꓹ ꓑꓱ ꓫꓬꓹ ꓡꓶꓸ ꓢꓲ ꓠꓲ ꓕꓲ ꓘꓴꓻ ꓗꓳꓽ ꓜꓱꓽ ꓟ ꓗꓪ ꓕꓲ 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 ꓓꓯ ꓟ ꓗꓪ ꓔꓲ ꓗꓪ ꓓꓯ ꓢꓲ ꓞꓰꓻ ꓡ ꓖꓶ ꓠꓲ ꓠꓲꓹ ꓟ ꓟꓽ ꓙꓬ ꓡꓯ ꓡꓯꓼ ꓫꓵ ꓓꓯ ꓡꓯꓼ ꓫꓵ ꓓꓯ ꓕꓱ ꓡꓱ ꓬꓰ ꓠ ꓔ ꓟ ꓡꓱꓸ ꓙꓰ ꓠꓬ ꓔꓴ ꓡ ꓗꓴ ꓪꓴꓸ ꓙꓰ ꓠꓬ ꓬꓲꓼ ꓡ ꓗꓴ ꓕꓱ ꓡꓱ ꓬꓰˍ ꓟ ꓠꓬ ꓪꓴ-ꓢ ꓤ ꓠꓱ ꓥ ꓪ꓿ ꓧꓶꓸ ꓕꓯ ꓟꓽ ꓙꓲ ꓫꓱꓹ ꓟ ꓮꓽ ꓙꓵ ꓕꓲ ꓠꓬꓲ ꓗꓸ ꓠꓯꓸ ꓕꓲ ꓠꓬꓲ ꓪꓴ-ꓢ ꓐꓯ ꓘꓶ ꓠ ꓠꓹ ꓟꓶ ꓕꓯ ꓒꓲꓼ ꓬꓰˍ ꓟ ꓠꓽ ꓩꓴˍ ꓟ ꓠꓲꓹ ꓟ ꓩꓴ ꓢꓴ ꓠꓲꓹ ꓟ ꓛꓱꓹ ꓢꓴ ꓠꓬ ꓠꓲꓹ ꓟ ꓠꓴꓽ ꓠꓴꓽ ꓗ ꓡ ꓟ ꓪꓴꓸ ꓟ ꓠꓬ ꓥꓪ ꓖꓶ ꓪꓴ-ꓢ ꓤ ꓠꓱ ꓕꓲ ꓣꓳ ꓥ꓿ ꓥꓪ ꓠꓯꓸꓼ ꓗꓪ ꓖꓶ ꓪꓴ-ꓢ ꓦ ꓓꓯꓹ ꓟ ꓑꓶꓸ ꓓꓴ ꓥꓪ ꓔꓯ ꓪꓴ-ꓢ ꓐꓯ ꓘꓶ ꓗꓪ ꓛꓳ ꓫꓱꓽ ꓐ ꓡ ꓝꓲˍ ꓠꓬꓲ ꓪꓴ-ꓢ ꓠꓴꓽ ꓔꓯ ꓫꓸ ꓟꓴ ꓣꓳ ꓛꓳ ꓫꓱꓽ ꓐ ꓡ ꓟ ꓥ ꓟꓲ ꓪꓴ-ꓢ ꓗꓪ ꓐꓰ ꓥꓳ ꓐꓯ ꓢꓲ ꓕꓱ ꓡꓱ ꓪꓴ-ꓢ ꓔꓯ ꓟꓲ ꓓꓳꓽ ꓖꓶ ꓠ ꓔ꓿ ꓮꓽ ꓠꓲꓹ ꓫꓵ ꓠꓲꓹ ꓪꓴꓸ ꓡꓯ ꓧꓶꓸ ꓕꓯ ꓘꓴ ꓮ ꓟꓶ ꓘꓴ ꓧꓶꓸ ꓕꓯ ꓗꓶꓸ ꓮ ꓟꓶ ꓗꓶꓸ ꓕꓱ ꓡꓱ ꓠꓲꓹ ꓟ ꓟ ꓒꓴ ꓡ ꓓꓴ ꓟꓽ ꓙꓳ ꓥꓳ ꓐꓯ ꓠꓽ ꓠꓲ ꓮꓽ ꓔꓳ ꓬꓲ ꓟꓬꓽ ꓡꓰ ꓟꓯꓻ ꓢꓴ ꓒꓬꓱꓼ ꓡꓳ꓿ ꓢ ꓖꓪ ꓠꓴ ꓔꓯ ꓥ ꓟꓽ ꓢꓷꓸ ꓐꓰ ꓐꓯ ꓡ ꓥꓳ꓿ ꓥ ꓪ ꓡꓲ ꓘꓶ ꓕꓲ ꓘꓶ ꓣꓱꓽ ꓛꓰ ꓢꓯꓼ ꓟꓬ ꓣꓱꓽ ꓛꓰ ꓠꓬ ꓙ ꓟꓳ ꓘꓶꓽ ꓗꓪ ꓓꓯꓹ ꓡꓳ꓿ ꓙ ꓟꓳ ꓘꓶꓽ ꓗꓪ ꓓꓯꓹ ꓡꓳ ꓐꓯˍ ꓟ ꓔꓯ ꓮꓽ ꓘꓶꓸ ꓢꓪꓸ ꓠ ꓔ꓿ ꓬꓳ-ꓦ ꓔꓳ 3 ꓕꓱ 16 ꓝꓲꓸ ꓗꓪ ꓮꓽ ꓟ ꓥ ꓟꓲ ꓬꓲ ꓔꓯ ꓙꓲˍ ꓠꓬ ꓢꓯꓼ ꓟꓬ ꓟꓶˍ ꓥꓳ꓿ ꓟꓽ ꓙꓲˍ ꓠꓬ ꓐꓯ ꓟꓴ ꓟꓶˍ ꓥꓳ꓿ ꓪꓴꓸ ꓟ ꓙ ꓟꓳ ꓘꓶꓽ ꓥꓳ ꓡꓯ꓿ ꓠꓴ ꓙꓲˍ ꓐꓯ ꓢꓯꓼ ꓟꓬ ꓟꓽ ꓙꓲˍ ꓐꓯ ꓐꓯ ꓟꓴ ꓐꓯˍ ꓟ ꓙ ꓟꓳ ꓘꓶꓽ꓿ ꓘꓴ ꓜꓲ ꓞꓳ ꓫꓵꓽ ꓟ ꓠꓯꓸꓼ ꓗꓪ ꓟꓳꓸ ꓖꓶ ꓓꓴ ꓕꓳ ꓶ 2 ꓕꓱ ꓐꓰ 3 ꓕꓱ ꓠꓯꓸꓼ ꓗꓪ ꓘꓴ ꓜꓲ ꓞꓳ ꓫꓵꓽ ꓟ ꓙꓳˍ ꓢꓯꓼ ꓟꓬ ꓖꓶ ꓗꓷ ꓐꓰ ꓮ ꓡꓲ ꓕꓲ ꓘꓴ ꓜꓲ ꓞꓳ ꓗꓪ ꓡꓰ ꓟꓽ ꓐꓳ ꓔ ꓟ ꓠꓴ ꓪꓽ ꓙꓳ꓿ ꓮ ꓟꓶ ꓟꓸ ꓒꓬꓽ ꓢꓴ ꓠꓲ ꓐꓯ ꓓꓽ ꓢꓯꓼ ꓟꓬ ꓟꓶ ꓡꓱ ꓡꓯ ꓟꓶ ꓗꓷ ꓡꓯ ꓟꓶ ꓗꓷ ꓡꓯ ꓕꓱ ꓡꓱ ꓐꓯ ꓠꓬꓲꓳ꓿ ꓚ ꓚ ꓐꓯ ꓠꓬ ꓟꓽ ꓟꓶ ꓗꓷ ꓡꓯ꓿ ꓠꓬ ꓟꓳꓸ ꓖꓶ ꓓꓴ ꓕꓳ ꓗꓪ 2 ꓕꓱ 3 ꓕꓱ ꓠꓯꓸꓼ ꓗꓪ ꓠꓴ ꓢꓪꓸ ꓠꓬꓲ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵ ꓩꓴ ꓗꓷ ꓐꓰ ꓟꓳꓸ ꓖꓶ ꓓꓴ 3 ꓕꓱ 5 ꓝꓲꓸ ꓗꓪ ꓢ-ꓓꓰ ꓗꓪ ꓟ ꓘꓴ ꓜꓲ ꓞꓳ ꓔꓯ ꓐꓯꓳ ꓡꓯ꓿ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓔꓬ ꓝꓲˍ ꓥꓳ ꓐꓰ ꓡꓽ-ꓪꓴ-ꓓꓲ-ꓫꓬ ꓘꓴ ꓜꓲ ꓞꓳ ꓗꓪ ꓟꓳꓸ ꓖꓶ ꓓꓴ 3 ꓕꓱ 21 ꓝꓲꓸ ꓗꓪ ꓕꓱ ꓡꓱ ꓐꓯꓳ ꓡꓯ꓿ ꓝꓮꓲ ꓠꓬ ꓧꓪꓸ ꓡꓰ ꓢꓴ ꓔꓯ ꓠꓽ ꓠꓬꓲꓽ ꓧꓪꓸ ꓕꓲ ꓧꓪꓸ ꓫꓵꓻˍ ꓟ ꓡꓰ ꓟꓽ ꓙꓵꓽ ꓝꓲ꓿ ꓧꓪꓸ ꓡꓰ ꓢꓴ ꓔꓯ ꓠꓽ ꓫꓵꓻˍ ꓟꓲ ꓢꓯꓸ ꓡ ꓢꓲ ꓢꓯꓼ ꓟꓬ ꓪꓴꓸ ꓛꓳ ꓖꓶˍ ꓥꓳ ꓐꓱ ꓡꓯ꓿ ꓳꓸ ꓟ ꓠꓬ ꓙ ꓟꓳ ꓘꓶꓽ꓾ ꓙ ꓟꓳ ꓘꓶꓽ ꓠꓯꓸꓼ ꓗꓪ ꓠꓬꓲꓸ ꓟꓲ ꓣꓳ ꓦ ꓡꓱ ꓔꓬ ꓟ ꓠꓬ ꓙ ꓟꓳ ꓘꓶꓽ ꓟꓶ ꓡꓰ ꓪ꓿ ꓙ ꓟꓳ ꓘꓶꓽ ꓟꓶ ꓡꓰ ꓪ꓿ ꓠꓬꓲꓸ ꓟꓲ ꓕꓲ ꓗꓪ ꓕꓳ ꓕꓯ ꓟ ꓠꓬꓲꓸ ꓟꓲ ꓠꓽ ꓠꓲ ꓡꓳꓽ ꓟꓲꓽ ꓟꓵꓽ ꓬ-ꓖꓳ ꓗꓪ ꓖꓰ ꓢꓲ ꓠꓲ ꓪꓴꓸ ꓗꓪ ꓠꓽ ꓠꓲ ꓒꓴ ꓟ ꓢ ꓢꓯꓹ ꓣꓴˍ ꓡꓯ ꓐꓯˍ ꓟ ꓕꓳ ꓶ ꓟ ꓕꓲ ꓘꓰꓹ ꓗꓪ ꓙꓳ ꓠꓲ ꓦ ꓩꓴ ꓡ ꓐꓷ꓿ ꓤ ꓔ ꓬꓲ ꓗꓪ ꓙꓳ ꓦ ꓩꓴ ꓡ ꓔꓯ ꓔꓯꓹ ꓦꓴ ꓟ ꓦꓶ ꓥ ꓔꓯ ꓢ ꓢꓯꓹ ꓟ ꓔꓯ ꓗꓪ ꓖꓶ ꓙ ꓟꓴ ꓪ ꓬꓰ ꓖꓳ ꓣꓴˍ ꓡꓯ ꓐꓯˍ ꓟ ꓐꓯˍ꓿ ꓪꓴꓸ ꓡꓲ ꓡꓳ ꓫꓵꓽ ꓥꓳ꓿ ꓢꓯꓼ ꓟꓬ ꓝꓸ ꓟꓶˍ ꓐꓯˍ ꓟ ꓠꓬ ꓮ ꓟꓶ ꓠꓽ ꓙ ꓟꓴ ꓘꓶꓽ ꓟ ꓕꓱ ꓡꓱ ꓔꓯꓹ ꓦꓴ ꓫꓵꓽ ꓖꓪ ꓟꓽ ꓛꓲ ꓓ ꓐꓳ ꓠꓴ ꓪꓽ ꓟꓽ ꓓ꓿ ꓬꓲ ꓟꓲ ꓣꓳ ꓥ ꓟꓲ ꓢꓯꓼ ꓟꓬ ꓝꓸ ꓟꓶˍ ꓟ ꓠꓬ ꓬꓲ ꓙ ꓟꓳ ꓘꓶꓽ ꓠꓯꓸꓼ ꓗꓪ ꓔꓬ ꓠꓴ ꓡꓰ ꓙ ꓟꓳ ꓘꓶꓽ ꓟ ꓔꓯꓹ ꓦ ꓕꓳ ꓟ ꓬꓲ ꓒꓯꓹ ꓟ ꓒꓯꓹ ꓒꓯꓹ ꓐꓯ ꓠꓲ ꓪꓴꓸ ꓟ ꓔꓯꓹ ꓢꓲ ꓠꓲ ꓗꓪ ꓣꓴ ꓬꓲ ꓕꓲ ꓖ ꓮ ꓟꓶ ꓠꓽ ꓦ ꓡꓱˍ ꓟ ꓪꓴ-ꓢ ꓤ ꓠꓱ ꓬꓰˍ ꓟ ꓠꓬ ꓢꓯꓼ ꓟꓬ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓲ ꓙ ꓟꓳ ꓘꓶꓽ ꓣꓳ ꓔꓯ ꓖꓶ ꓡ ꓢꓲ ꓠꓲ ꓣꓳ ꓠꓬ ꓙ ꓟꓳ ꓘꓶꓽ ꓠꓯꓸꓼ ꓗꓪ ꓦꓰꓼ ꓔꓬ ꓟ ꓥ ꓪ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓙ ꓟꓳ ꓘꓶꓽ ꓕꓱ ꓗꓪ ꓟꓽ ꓔꓶ ꓡꓳꓹ ꓬꓲ ꓔ ꓑꓳ ꓟꓲꓸ ꓙꓬ ꓡꓰ ꓑꓵ ꓠ ꓔ ꓟꓲꓸ ꓙꓬ ꓡꓰ ꓑꓵ꓿ ꓒꓲ-ꓡꓲ-ꓒꓲ 3 ꓕꓱ 12 ꓝꓲ ꓗꓪ ꓒꓳ-ꓡꓳ ꓠꓬ ꓫꓵꓻ ꓦ ꓓꓳ ꓬꓲ ꓜꓶꓻ ꓖꓶ ꓡꓳꓽ ꓡ ꓓꓴ ꓣꓳ ꓥꓪ ꓠꓬ ꓟꓶ ꓗꓷꓳ ꓟꓽ ꓐꓯ꓾ ꓣꓴ ꓟꓶ ꓡꓰꓳ ꓟꓽ ꓐꓯ ꓢꓲ ꓜꓳꓽ ꓓꓰ ꓡꓰꓳ ꓟꓽ ꓐꓯ꓾ ꓙꓲ-ꓢꓴ ꓡꓰ ꓥꓪ ꓔꓯ ꓖꓶ ꓙ ꓟꓴˍ ꓟ ꓟꓶ ꓡ ꓟ ꓐꓱ ꓥꓪ ꓠꓬ ꓟꓲꓸ ꓙꓬ ꓔꓯ ꓟꓳꓸ ꓡꓰ ꓑꓵ꓿ ꓠꓬꓲꓸ ꓟꓲ ꓣꓳꓽ ꓙꓲ-ꓢꓴ ꓥ ꓟꓲ ꓟꓲꓸ ꓙꓬ ꓡꓰ ꓑꓵ ꓠ ꓔ ꓪꓴ-ꓢ ꓐꓽ ꓡ ꓟꓵ ꓡ ꓕꓲ ꓠꓬꓲ ꓗꓪ ꓛꓲ ꓫꓵꓻ ꓢꓲ ꓢꓯꓸ ꓡ ꓗꓪ ꓛꓲ ꓳ ꓡꓰ ꓑꓵˍ ꓟ ꓥꓳ ꓐꓯ ꓠꓬ ꓙ ꓟꓳ ꓘꓶꓽ ꓠꓯꓸꓼ ꓗꓪ ꓕꓶꓻ ꓡꓰꓳ꓿ ꓙ ꓟꓳ ꓘꓶꓽ ꓗꓪ ꓬꓲ ꓔꓶꓸ ꓗꓪ ꓛꓲ ꓕꓲ ꓠꓬꓲ ꓟ ꓠꓽ ꓠꓲ ꓢꓯꓼ ꓟꓬ ꓠꓽ ꓠꓲ ꓪꓴꓸ ꓕꓽ ꓪ ꓡ ꓪ꓿ ꓢꓯꓼ ꓟꓬ ꓥꓪꓽ ꓟ ꓕꓲ ꓟ ꓠꓬ ꓢꓯꓼ ꓟꓬ ꓘꓳ ꓣꓴ ꓟꓶ ꓡꓰˍ ꓟ꓾ ꓢꓯꓼ ꓟꓬ ꓘꓳ ꓣꓴ ꓟꓶ ꓡꓰˍ ꓟ ꓠꓬ 1 ꓕꓲ-ꓢ-ꓡꓳ-ꓠꓲ-ꓬ 4 ꓕꓱ 16 ꓝꓲꓸ 17 ꓝꓲꓸ ꓗꓪ꓾ 1 ꓕꓲ-ꓢ-ꓡꓳ-ꓠꓲ-ꓬ 4 ꓕꓱ 16 ꓝꓲꓸ 17 ꓝꓲꓸ ꓗꓪ ꓕꓱ ꓡꓱ ꓐꓳ ꓔ ꓡꓳ꓿ 16 ꓝꓲꓸ ꓮ ꓡꓲꓳ ꓐꓯ ꓠꓬ ꓢꓲ ꓒꓽ ꓬꓲ ꓚꓲꓸ ꓛꓬ ꓘꓴ ꓢꓯꓼ ꓓꓽ ꓟ ꓡꓰ ꓕꓴ ꓪꓽ ꓖꓶ ꓢꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓐꓽ ꓡ ꓟꓴ ꓠꓬꓲ ꓟꓴꓽ ꓗꓪ ꓗꓪ ꓐꓰ ꓬꓯꓼ ꓡ ꓥꓳ꓿ ꓖꓳ ꓡꓱ ꓠꓬ ꓙꓲ-ꓢꓴ ꓠꓯꓸꓼ ꓗꓪ ꓬꓲꓼ ꓟꓶ ꓡꓰ ꓢꓴ ꓐꓴ ꓧꓶꓸ ꓕꓯ ꓢꓯꓸ ꓬꓲꓼ ꓡ ꓥꓳ꓿ ꓖꓳ ꓗꓸ ꓠꓯꓸ ꓢꓯꓸ ꓔꓬ ꓢꓰꓽ ꓢꓴ ꓔꓲ ꓬꓰ ꓢꓴ ꓐꓴ ꓣꓳꓽ ꓔꓯ ꓠꓬ ꓟꓵꓽ ꓪꓴꓽ ꓗꓪ ꓢꓲ ꓒꓽ ꓐꓰ ꓟꓳꓻ ꓡꓯꓽ ꓘꓳ ꓠꓹ ꓟ ꓬꓲ ꓪꓽ ꓐꓰ ꓕꓲ ꓛꓳꓺ ꓟꓴ ꓗꓴꓸ ꓠꓯꓸꓼ ꓗꓪ ꓛꓵꓽ ꓓꓯ ꓙꓰˍ ꓥꓳ꓿ ꓖꓳ ꓡꓱ ꓢꓲ ꓣꓳꓽ ꓠꓬ ꓕꓲ ꓞꓲꓼ ꓕꓲ ꓑ ꓢꓲ ꓒꓽ ꓐꓰ ꓕꓲ ꓪꓺꓼ ꓔꓬ ꓥꓳ꓿ ꓕꓲ ꓘꓳ ꓟ ꓠꓽ ꓠꓲ ꓫꓵꓻ ꓗꓷ ꓗꓸ ꓠꓯꓸ ꓢꓯꓸ ꓡ ꓢꓲ ꓟꓵꓽ ꓪꓴꓽ ꓗꓪ ꓟꓸ ꓟꓲ ꓒꓶꓻ ꓢꓴ ꓠꓲ ꓐꓯ ꓕꓯ ꓤ ꓟꓶ ꓚꓱꓹ ꓟ ꓑꓮꓲ ꓫꓵꓻ ꓘꓳ ꓐꓯˍ ꓟ ꓡꓰ ꓐꓰ ꓠꓬꓲꓸ ꓗꓪ ꓙꓲ ꓡꓯꓽ ꓘꓳ꓿ ꓢꓲ ꓒꓽ ꓬꓰ-ꓢꓴˍ ꓟꓲ ꓡ ꓣꓳˍ ꓟꓲ ꓓꓯ ꓙꓰ ꓑꓶꓸ ꓡꓰ ꓕꓲ ꓟꓬ ꓞꓲ ꓗꓪ ꓟꓽ ꓫꓵ ꓫꓵ ꓢꓯꓸ ꓔꓬ ꓢꓴ ꓥ ꓟꓲ ꓐꓱ ꓡꓱ ꓡꓱ ꓑꓶꓸ ꓡꓰ ꓪꓴ-ꓢ ꓐꓽ ꓡ ꓟ ꓠꓬ ꓠꓲ ꓟꓴꓽ ꓗꓪ ꓝꓲ ꓓꓴ ꓓꓽ ꓟ ꓖꓶ ꓘꓴ ꓡ꓾ ꓬꓰ-ꓢꓴ ꓖꓶ ꓘꓴ ꓡ꓾ ꓪꓴ-ꓢ ꓖꓶ ꓘꓴ ꓡ ꓕꓽ ꓕꓲ ꓡꓰ ꓐꓰ ꓑꓶꓸ ꓡꓰ ꓢꓲ ꓠꓲ ꓒꓬꓱꓼ ꓡꓳ꓿ ꓖꓳ ꓗꓪ ꓚꓳꓸ ꓠꓽ ꓠꓲ ꓟꓶ ꓡꓰˍ ꓟ ꓠꓬ ꓚꓵ ꓚꓵ ꓟꓶ ꓡꓰˍ ꓟ ꓪꓴꓸ ꓗꓪ ꓚꓳꓸ ꓠꓬ ꓥꓳ ꓡꓳꓸ ꓓꓴ ꓟꓽ ꓙꓳ ꓪ꓿ ꓥꓳ ꓡꓳꓸ ꓓꓴ ꓣꓱꓽ ꓟꓽ ꓬꓰꓳ꓿ ꓮꓽ ꓙꓵ ꓟꓶ ꓡꓰˍ ꓟ ꓥ ꓪ꓿ ꓟꓶ ꓡꓰˍ ꓟ ꓠꓯꓸꓼ ꓗꓪ ꓠꓬ ꓟꓳꓻ ꓖꓶ ꓓꓴ ꓕꓳ ꓶ 21 ꓕꓱ 4 ꓝꓲꓸ ꓗꓪ 4 ꓝꓲꓸ ꓗꓪ ꓥꓪ ꓠꓲ ꓵˍ ꓠꓲ ꓬꓲ ꓪꓽ ꓟꓬ ꓢꓶꓽ ꓗꓪ ꓟ ꓟꓬ ꓐꓲ ꓮꓽ ꓙꓵ ꓬꓲ ꓡꓰ ꓫꓵꓹ ꓦ ꓖꓶˍ ꓥꓳ꓿ ꓕꓱ ꓡꓱ ꓖꓳ ꓑꓳꓸ ꓫꓵꓻˍ ꓟ ꓟꓽ ꓙꓳ꓿ ꓠꓲꓹ ꓥꓴˍ ꓟ ꓐꓰ ꓮꓸ ꓛꓬ ꓙꓱˍ ꓟ ꓐꓰ ꓠꓹ ꓟˍ ꓟꓲ ꓟꓽ ꓙꓳ꓿ ꓮ ꓡꓲꓳ ꓐꓯ ꓠꓬ ꓧꓶꓸ ꓕꓯ ꓟ ꓠꓽ ꓗꓳꓹ ꓙꓳ꓿ ꓦꓬꓼ ꓠꓬꓲ ꓕꓱ ꓟ ꓗꓪ ꓑ ꓑꓰ ꓕꓲ ꓠꓬꓲ ꓟ ꓠꓽ ꓠꓲ ꓢꓯꓼ ꓟꓬ ꓝꓸ ꓟꓶ ꓗꓴ ꓐꓯˍ ꓟ ꓬꓲ ꓟꓸ ꓟꓲꓽ ꓟ ꓪꓴꓸ ꓗꓪ ꓡ ꓪꓴꓸ ꓫꓵꓽ ꓥꓳ꓿ ꓢꓯꓼ ꓟꓬ ꓝꓸ ꓟꓶ ꓗꓷ ꓠꓬ ꓫꓵꓻˍ ꓟ ꓟꓽ ꓙꓳ꓾ ꓠꓹ ꓟ ꓟꓽ ꓙꓳ꓾ ꓠꓲꓹ ꓥꓪ ꓟ ꓮꓸ ꓛꓬ ꓙꓱˍ ꓟ ꓟꓽ ꓙꓳ꓾ ꓟꓳꓽ ꓡꓰˍ ꓟ ꓟꓽ ꓙꓳ꓾ ꓠꓲꓹ ꓘꓪ ꓟꓽ ꓫꓵˍ ꓟ ꓟꓽ ꓙꓳ꓿ ꓪꓴꓸ ꓕꓽ ꓠꓽ ꓠꓲ ꓐꓲ ꓜꓲꓼ ꓡꓰˍ ꓟ ꓒꓬꓱꓼ ꓡꓳ꓿ ꓢꓯꓼ ꓟꓬ ꓝꓸ ꓟꓶ ꓗꓷ ꓟ ꓠꓬ ꓖꓳ ꓕꓯ ꓖꓳ ꓕꓲ ꓦꓬꓼ ꓠꓬꓲ ꓛꓲ ꓡ ꓕꓯ ꓖꓳ ꓡꓱ ꓥ ꓪ꓿ ꓠꓬꓲꓸ ꓟꓲ ꓟꓲ ꓠꓯ ꓗꓪ ꓢꓯꓸ ꓔꓬ ꓔ ꓑꓳꓸ ꓠꓬ ꓮꓸ ꓫꓵ ꓗꓪ ꓥ ꓟꓲ ꓧꓪꓸ ꓛꓲꓽ ꓐꓰ ꓞꓳ ꓢꓲꓽ ꓬꓰ ꓕꓲ ꓒꓲ-ꓕꓱ ꓕꓳ ꓶ 5 ꓕꓱ 8 ꓝꓲꓸ ꓠꓯꓸꓼ ꓗꓪ ꓐꓯ ꓕꓯ ꓮ ꓡꓲ ꓟ ꓡꓲ ꓧꓪꓸ ꓛꓲꓽ ꓐꓰ ꓞꓳ ꓢꓲꓽ ꓬꓰ ꓠꓴ ꓪꓽ ꓔꓯ ꓔꓳꓹ ꓒ ꓠꓲꓽ ꓪ ꓔꓲꓸ ꓠꓬ ꓟꓶ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓵꓽ ꓡꓰ ꓠꓹ ꓟ ꓘꓶꓸ ꓧꓪ ꓚꓳ ꓔꓬ꓿ ꓬꓳ-ꓠ ꓟꓴꓽ ꓗꓪ ꓦꓲ ꓗꓪ ꓠꓬ ꓗꓹ ꓛꓲˍ ꓟ ꓬꓲꓼ ꓟꓬ ꓡꓰ ꓘꓳ ꓟꓽ ꓗꓴꓸ ꓢꓷꓸ ꓡꓰ ꓟꓽ ꓢꓷꓸ꓿ ꓪꓴ-ꓢ ꓕꓳ ꓶ ꓗꓪ ꓐꓯˍ ꓟ ꓑꓶꓸ ꓓꓴ ꓮꓽ ꓓꓲꓽ ꓔꓲꓸ ꓠꓲ ꓬꓲ ꓦ ꓔꓯ ꓙꓵꓻ ꓠꓬ ꓪ ꓡꓰ ꓔ ꓧꓪ ꓠꓲ ꓥ꓿ ꓖꓳ ꓡꓱ ꓥ ꓟꓲ ꓠꓲꓽ ꓪ ꓔꓲꓸ ꓠꓽ ꓪꓴꓸ ꓡꓰ ꓟꓽ ꓥ ꓟ꓿ ꓠꓲꓽ ꓪ ꓔꓲꓸ ꓠꓽ ꓪꓴ-ꓢ ꓐꓬ ꓮ ꓟꓬ ꓔꓴ ꓮ ꓟꓬ ꓟꓶꓽ ꓘꓳꓼ ꓔꓬ ꓗꓷ ꓢꓲ ꓠꓲ ꓠꓲꓽ ꓒꓬꓱꓼ ꓡ ꓡꓰ ꓣꓳ ꓢꓷꓸ ꓖꓶ ꓟꓽ ꓓ꓿ ꓬꓲ ꓚ ꓟꓲꓽ ꓟ ꓣꓳ ꓔꓯ ꓟꓽ ꓐꓯ ꓖꓶ ꓡ꓿ ꓬꓲ ꓠꓬ ꓪꓴ-ꓢ ꓙꓳ ꓢ ꓟ ꓪꓴ-ꓢ ꓬꓲ ꓗꓴꓷꓼ ꓗꓪ ꓮ ꓟꓬ ꓛꓲ ꓗꓹ ꓛꓲˍ ꓟ ꓐꓰ ꓠꓲꓹ ꓘꓪ ꓫꓵˍ ꓟ ꓔꓯ ꓬꓲ ꓢꓷꓸˍ ꓟ ꓑꓶꓸ ꓓꓴ ꓟꓲ ꓠꓯ ꓞꓳ ꓤ ꓠꓱꓸ ꓦꓱꓽ ꓗꓪ ꓚꓳꓸ ꓚꓰꓼ ꓦ ꓟ ꓞꓳ ꓤ ꓐꓴ ꓠꓽ ꓪꓴ-ꓢ ꓗꓴꓷꓼ ꓗꓪ ꓟꓽ ꓓꓵꓽ ꓞꓲ ꓠꓹ ꓟ ꓐꓱ ꓙꓲ-ꓢꓴ ꓬꓲ ꓟꓯꓸ ꓡꓯꓸ ꓟ ꓪꓴꓸ ꓗꓪ ꓟꓽ ꓔꓬ ꓪ ꓠꓹ ꓟ ꓐꓱ ꓶ ꓟ ꓠꓯꓼ ꓮꓽ ꓗꓶꓸ ꓠꓲꓹ ꓟ ꓗꓹ ꓟ ꓛꓲ ꓟꓬ ꓢꓶꓽ ꓠꓻ ꓢꓲ ꓠꓲ ꓕꓲ ꓣꓳ ꓟ ꓓꓯ ꓬꓰ ꓓꓴ ꓐꓯ ꓮꓸ ꓛꓲ ꓒꓯꓹ ꓟ ꓧꓳ ꓡꓳ ꓖꓳ ꓞꓰꓻ ꓪꓴ꓿ ꓖꓳ ꓣꓳ ꓟ ꓓꓯ ꓬꓰ ꓓꓴ ꓬꓰ ꓐꓯ ꓔꓴ ꓟ ꓔꓯ ꓚꓵ ꓞꓰꓻ ꓪꓴ꓿ ꓕꓲ ꓟ ꓮ ꓔꓯ ꓢꓲ ꓢꓲ ꓮ ꓔꓯ ꓠꓲꓹ ꓡꓱꓻ ꓡꓱ ꓗ ꓡ ꓢꓲ ꓐꓯ ꓡꓯ ꓕꓲ ꓣꓳ ꓟ ꓚꓬꓴ ꓙꓳ ꓡꓳ ꓩꓴ ꓕꓲ ꓡꓰ ꓖꓳ ꓡꓳ ꓠꓹ ꓟ ꓢ-ꓓꓯ ꓠꓬ ꓟꓶ ꓔꓬ ꓟ ꓡ ꓢꓯꓹ ꓡꓰ ꓐꓰ ꓧꓪ ꓚꓳ ꓔꓬ ꓥ ꓐꓯ꓿ ꓡ ꓢꓯꓹ ꓕꓱ ꓟ ꓠꓽ ꓠꓴ ꓟꓶ ꓔꓬ ꓢꓲ ꓠꓲ ꓧꓪ ꓚꓳ ꓔꓬ ꓤ ꓟꓽ ꓟꓳ ꓟꓽ ꓟꓳ ꓕꓽ ꓡꓰ ꓮ ꓡꓲ ꓟꓽ ꓬꓰ ꓓꓴ ꓟ ꓟꓳ ꓡ ꓠꓽ ꓠꓲ ꓮ ꓡꓲ ꓥ ꓟꓲ ꓜꓽ ꓓꓴ ꓘꓳꓼ ꓓꓴ ꓕꓲ ꓔꓲ ꓥ ꓪ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓕꓱ ꓡꓱ ꓔ ꓟ ꓑꓶꓸ ꓓꓴ ꓮ ꓟꓶ ꓘꓴ ꓜꓲ ꓞꓳ ꓦꓬꓼ ꓠꓬꓲ ꓗꓪ ꓢꓯꓸ ꓔꓬ ꓢꓴ ꓐꓴ ꓠꓬ ꓙ ꓟꓳ ꓘꓶꓽ ꓠꓯꓸꓼ ꓗꓪ ꓓꓯꓹ ꓟ ꓑꓶꓸ ꓓꓴ ꓙ ꓟꓳ ꓘꓶꓽ ꓕꓱ ꓟ ꓠꓬ ꓠꓬꓲ ꓗꓪ ꓬꓲ ꓔꓶꓸ ꓗꓪ ꓟꓽ ꓛꓵꓽ ꓢꓲꓽ ꓟ ꓑꓶꓸ ꓓꓴ ꓢ-ꓓꓯ ꓠꓲꓹ ꓟꓲ ꓒꓬꓽ ꓠꓸ ꓣꓴ ꓠꓸ ꓕꓱ ꓡꓱ ꓡꓽ ꓠꓸ ꓡꓲ ꓟꓲ ꓗꓳ ꓐꓳ ꓔ ꓐꓳ ꓒꓳꓹ ꓡꓳ ꓟꓳ ꓒꓳꓹ ꓡꓳ ꓒꓬꓱꓼ ꓠꓸ ꓟ ꓥꓳ꓿ ꓙꓲˍ ꓟ ꓟꓬꓽ ꓟꓲ ꓬꓰ ꓠꓸ ꓟꓽ ꓙꓲˍ ꓟ ꓟꓬꓽ ꓟꓲ ꓬꓰ ꓠꓸ ꓧꓪꓽ ꓗꓴꓸ ꓓꓵ ꓢꓯꓸ ꓔꓬ ꓔ ꓑꓳꓸ ꓠꓽ ꓪꓴꓸ ꓡꓰ ꓗꓹ ꓟ ꓑꓶꓸ ꓓꓴ ꓬ-ꓗꓴ 1 ꓕꓱ 15 ꓝꓲꓸ ꓗꓪ ꓡꓳꓸ ꓠꓬ ꓕꓯ ꓦꓯꓸ ꓠꓲꓹ ꓙꓲˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ꓿ ꓕꓱ ꓡꓱ ꓐꓯ ꓬ-ꓗꓴ ꓠꓲ ꓠꓬꓲꓸ ꓟꓲ ꓠꓴˍ ꓐꓰ ꓥꓪ ꓮ ꓡꓲ ꓕꓱ ꓠꓯꓸꓼ ꓗꓪ ꓥ ꓟꓲ ꓦꓯꓸ ꓠꓲꓹ ꓙꓲˍ ꓟ ꓙꓳˍ ꓥꓳ꓿ ꓟꓽ ꓑꓶꓸ ꓡꓰ ꓢꓰꓽ ꓧꓪꓽ ꓖꓳ ꓓꓱ ꓠꓯꓸꓼ ꓗꓪ ꓔꓬ ꓔꓬ ꓟ ꓑꓶꓸ ꓓꓴ ꓢꓯꓼ ꓐꓽˍ ꓟ ꓬꓲ ꓫꓵꓹ ꓬꓲꓼ ꓙꓳˍ꓿ ꓖꓳ ꓡꓱ ꓥ ꓟꓲ ꓝꓴꓲ ꓦꓱꓽ ꓓꓳ ꓡ ꓐꓯˍ ꓐꓰ ꓝꓴꓲ ꓟ ꓪꓴꓸ ꓒꓴ ꓒꓴ ꓡꓰ ꓗꓪ ꓛꓲ ꓕꓽ ꓪꓴꓽ ꓓꓰ ꓡꓰ ꓝꓲ ꓐꓯ ꓠꓲꓹ ꓫꓵꓸ ꓫꓵꓽ ꓥ ꓪ꓿ ꓝꓴꓲ ꓪꓴꓽ ꓓꓰ ꓡꓰ ꓐꓯˍ ꓟ ꓕꓱ ꓟ ꓠꓽ ꓠꓲ ꓫꓵꓻ ꓗꓪ ꓛꓲ ꓟꓽ ꓣꓳ ꓣꓳ ꓝꓴꓲ ꓟ ꓟꓽ ꓣꓳ ꓣꓳ ꓫꓵꓻ ꓖꓬ ꓟ ꓠꓬ ꓝꓴꓲ ꓪꓴꓽ ꓓꓰ ꓡꓰˍ ꓟ ꓡ ꓞꓳ ꓥ ꓡꓳ꓿ ꓪꓴꓸ ꓕꓽ ꓠꓬ ꓚꓬꓴ ꓟꓶ ꓓꓴ ꓟꓽ ꓙꓳ ꓪ꓿ ꓝꓴꓲ ꓪꓴꓽ ꓓꓰ ꓡꓰ ꓠꓬ ꓕꓲ ꓞꓲꓼ ꓕꓲ ꓑ ꓛꓬꓼ ꓟꓵꓽ ꓗꓪ ꓫꓸ ꓙꓵ ꓓꓴ ꓡꓰ ꓥꓳ꓿ ꓖꓳ ꓡꓱ ꓥ ꓟ ꓑꓶꓸ ꓓꓴ ꓟꓲ ꓠꓯ ꓕꓱ ꓟ ꓗꓪ ꓠꓬ ꓕꓲ ꓑꓹ ꓕꓲ ꓑꓹ ꓪꓴꓸ ꓡꓰ ꓥ ꓟꓲ ꓡꓯꓼ ꓫꓴ ꓖꓼ ꓟꓬꓹ ꓫꓵꓽ ꓔꓲ ꓢꓪꓸ ꓠ ꓙꓳ ꓠ ꓙꓳˍ ꓥ꓿ ꓞꓳ ꓤ ꓕꓲ ꓣꓳ ꓟ ꓠꓬ ꓕꓲ ꓜꓶꓻ ꓡꓱꓸꓼ ꓗꓪ ꓬꓲ ꓠꓽ ꓘꓶꓸ ꓟꓽ ꓙꓳ ꓫꓵꓽ ꓡꓳꓸ ꓐꓲ ꓥꓳ ꓟꓽ ꓜꓯꓼ ꓔꓳꓸ ꓫꓵꓽ ꓟꓲ ꓙꓳ ꓘꓴ꓿ ꓕꓲ ꓟ ꓕꓲ ꓣꓳ ꓣꓳ ꓟ ꓠꓬ ꓕꓲ ꓑꓹ ꓕꓲ ꓧꓪꓸ ꓡꓱꓸ ꓖꓰ ꓕꓲ ꓖ ꓕꓲ ꓧꓪꓸ ꓙꓵꓽ ꓡꓰ ꓕꓲ ꓗꓪ ꓕꓲ ꓧꓪꓸ ꓬꓲ ꓠꓽ ꓓꓴˍ ꓡꓰ ꓔꓱꓹ ꓡꓱ ꓟꓶ ꓔꓱꓹ ꓡꓱ ꓟꓲ ꓗ ꓡ ꓗꓴ꓿ ꓦ ꓠꓯꓸꓼ ꓗꓪ ꓥ ꓟꓲ ꓣꓳ ꓮꓽ ꓘꓶꓸ ꓙ ꓟꓳ ꓢꓲ ꓠꓲ ꓢꓲ ꓒꓽ ꓡꓰ ꓣꓳ ꓔꓯ ꓟꓬꓱ ꓓꓳꓽ ꓖꓶ ꓡ ꓠꓹ ꓟ ꓮ ꓥꓪ ꓟꓯꓸ ꓡꓯꓸ ꓟ ꓕꓱ ꓟ ꓠꓴ ꓠꓽ ꓠꓲ ꓮꓸ ꓖꓴꓽ ꓟꓬ ꓢꓶꓽˍ ꓡꓰ ꓐꓰ ꓔ ꓐꓷ꓾ ꓠꓴ ꓒꓬꓱꓽ ꓟꓬ ꓟ ꓠꓽ ꓠꓲ ꓢꓶꓽ ꓡꓶꓽ ꓢꓶꓽˍ ꓡꓰ ꓐꓰ ꓔ ꓐꓷ ꓐꓯˍ ꓟ ꓬꓲ ꓫꓵꓹ ꓙꓵꓽ ꓗꓪ ꓕꓱ ꓡꓱ ꓫꓱꓸ ꓖꓶ ꓡ ꓠꓹ ꓟ ꓠꓬ ꓣꓳ ꓞꓳ ꓙꓳˍ ꓟ ꓢꓯꓸ ꓔꓬ ꓟ ꓥ ꓕ ꓑꓳꓸ ꓗꓪ ꓪꓴ-ꓢ ꓠꓯꓸꓼ ꓗꓪ ꓕꓶꓻ ꓕꓶꓻ ꓐꓰ ꓔꓬ ꓢꓲ ꓠꓲ ꓞꓳ ꓙꓳˍ ꓕꓯ ꓪꓴ-ꓢ ꓢꓲ ꓒꓽ ꓠꓬ ꓣꓳ ꓐꓱ ꓮꓽ ꓘꓶꓸ ꓗꓹ ꓛꓲ ꓥ꓿ ꓖꓳ ꓡꓱ ꓥ ꓟꓲ ꓕꓲ ꓑꓹ ꓑꓹ ꓔꓳꓸ ꓙꓰ ꓣꓳ ꓢꓲ ꓓꓵꓽ ꓐꓯ ꓔꓲ ꓣꓳ ꓮꓸ ꓞꓳ ꓟ ꓠꓲ ꓥꓪ ꓤꓯꓼ ꓣꓳ ꓠ ꓓꓴ ꓡꓰ ꓔ ꓕꓽ ꓮ ꓣꓳ ꓥ ꓡꓯ ꓟꓯꓸ ꓥ ꓟꓯꓸ ꓡꓯꓸ ꓟ ꓕꓲ ꓫꓴ ꓙ ꓟ ꓠꓽ ꓮꓸ ꓫꓵ ꓖꓶ ꓙ ꓟꓳ ꓟꓽ ꓚꓳ ꓔꓱꓹ ꓡꓱ ꓟꓶ ꓔꓱꓹ ꓡꓱ ꓮ ꓡꓲ ꓔꓲ ꓗ ꓡ ꓟꓲ ꓐꓯ ꓟ ꓢꓲ ꓒꓽ ꓠꓲꓹ ꓟ ꓠꓽ ꓓꓴ ꓒꓬꓱꓼ ꓡ ꓗꓴ꓿ ꓖꓳ ꓠꓬꓲ ꓣꓳ ꓠꓬ ꓝꓴꓲ ꓙ ꓖꓳ ꓥꓳ ꓥꓳ ꓧꓪꓽ ꓗꓳ ꓓꓵꓽ ꓢꓯꓸ ꓔꓬ ꓕꓯ ꓪꓴ-ꓢ ꓖꓽ ꓖꓽ ꓐꓱ ꓫꓬ ꓠꓲ ꓮꓸ ꓫꓵ ꓟꓽ ꓛꓲ ꓟꓽ ꓛꓲ ꓠꓴ ꓔꓯ ꓓꓵꓽ ꓙ ꓡ ꓪꓴꓸ ꓡꓰ ꓓꓵꓽ ꓙ ꓟꓽ ꓓ꓿ ꓳꓹ ꓟ ꓠꓬ ꓑꓸ ꓬꓰ ꓢꓲ ꓟꓬ ꓒꓴ ꓒꓴ ꓝꓴꓲ ꓬꓰˍ ꓟ ꓒꓬꓱꓼ ꓡ꓿ ꓖꓳ ꓠꓬꓲ ꓣꓳ ꓠꓬ ꓢꓯꓼ ꓕꓵꓼ ꓐ ꓡ ꓔ ꓑꓳ ꓮꓽ ꓘꓶꓸ ꓢꓯꓼ ꓕꓵꓼ ꓝꓴꓲ ꓔꓯ ꓕꓽ ꓪꓴꓽ ꓓꓰ ꓡꓰ ꓝꓲ ꓮꓸ ꓫꓵ ꓢꓯꓸ ꓡ ꓥ ꓟꓲ ꓢꓲ ꓟꓶ ꓓꓴꓽ ꓟ ꓘꓶꓻ ꓗꓷ ꓕꓯ ꓬꓲ ꓡꓯꓼ ꓐꓵ ꓟ ꓐꓵ ꓡ ꓬꓲ ꓒꓬꓽ ꓟ ꓠꓵꓽ ꓡ ꓮ ꓕꓽ ꓠꓵꓽ ꓡ ꓮ ꓕꓽ ꓢꓱꓽ ꓩꓴ ꓮ ꓕꓽ ꓠꓵꓽ ꓡ ꓮ ꓕꓽ ꓢꓱꓽ ꓩꓴ ꓕꓱ ꓡꓱ ꓬꓰ ꓠ ꓔ ꓓꓴ ꓟ ꓥꓳ꓿ ꓬꓲꓼ ꓤ ꓠꓬꓲ ꓤ ꓐꓴ ꓕꓱ ꓡꓱ ꓢꓱꓽ ꓔꓬ ꓠꓬ ꓢꓲ ꓒꓽ ꓦ ꓡꓱ ꓐꓳˍ ꓟ ꓐꓰ ꓢꓲ ꓒꓽ ꓠꓲꓹ ꓠꓵˍ ꓟ ꓬꓲ ꓟꓯꓸ ꓡꓯꓸ ꓟ ꓚꓵ ꓒꓬꓱꓼ ꓡ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓟꓴꓽ ꓡꓳ ꓗꓪ ꓣꓳ ꓙꓻ ꓡꓯꓽ ꓘꓳ ꓗꓷ ꓟ ꓟꓸ ꓟꓲ ꓕꓱ ꓟ ꓠꓽ ꓣꓱꓽ ꓛꓰ ꓠꓬ ꓬꓰ-ꓢꓴ꓾ ꓣꓱꓽ ꓛꓰ ꓠꓬ ꓢꓯꓼ ꓟꓬ꓾ ꓢꓯꓼ ꓟꓬ ꓕꓱ ꓟ ꓠꓬ ꓛꓬꓼ ꓟꓵꓽ ꓗꓪ ꓕꓲ ꓞꓲꓼ ꓕꓲ ꓑ ꓮꓸ ꓓꓯꓽ ꓠꓲ ꓫꓱꓽ ꓐꓬ ꓗꓷ ꓟ ꓑꓶꓸ ꓓꓴ ꓖꓲ ꓠ ꓔ ꓟ ꓠꓽ ꓠꓲ ꓬꓰ-ꓢꓴ ꓠꓲ ꓚꓬꓴ ꓖꓶ ꓢꓲ ꓪꓴ-ꓢ ꓬꓲ ꓗꓴꓷꓼ ꓗꓪ ꓬꓲ ꓐꓰ ꓕꓲ ꓪꓺꓼ ꓠꓴ ꓙꓲ ꓙꓲ ꓓꓵꓽ ꓙ ꓠꓬꓲ ꓮꓽ ꓐꓽ ꓠꓬ ꓛꓲ ꓠꓵ ꓠꓲꓹ ꓪꓴꓽ ꓬꓰ-ꓢꓴ ꓙꓲ-ꓢꓴ ꓣꓳ ꓐꓱ ꓶ ꓫꓵꓻ ꓙ ꓗꓪ ꓛꓲ ꓠꓵ ꓠꓲꓹ ꓙꓳ ꓢꓴ ꓣꓳ ꓔꓯ ꓠꓲꓹ ꓠꓵ ꓢꓴ ꓟꓯꓸ ꓡꓯꓸ ꓒ ꓣꓳ ꓬꓲ ꓛꓲ ꓫꓵꓻ ꓗꓪ ꓛꓲ ꓠꓵ ꓠꓲꓹ ꓐꓳ ꓞꓹ ꓢꓴ ꓦꓲ ꓗꓪ ꓔꓬ ꓪ ꓕꓽ ꓬꓲ ꓐꓰ ꓕꓲ ꓪꓺꓼ ꓔꓬ ꓪ ꓕꓽ ꓮ ꓠꓬ ꓛꓲ ꓠꓲꓹ ꓟ ꓢ ꓟ ꓠꓽ ꓣꓳ ꓐꓯ ꓟꓽ ꓠ ꓡꓯ꓿ ꓖꓳ ꓡꓱ ꓥ ꓟꓲ ꓪꓴꓸ ꓗꓪ ꓟꓽ ꓙꓰ ꓢꓴ ꓠꓽ ꓙꓳ ꓛꓬꓼ ꓟꓵꓽ ꓗꓪ ꓠꓽ ꓠꓲꓽ ꓪ ꓔꓲ ꓟ ꓠꓴ ꓔꓯ ꓙꓵꓹ ꓫꓬꓹ ꓫꓵ ꓕꓲ ꓫꓵꓽ ꓬꓰ ꓡ ꓠꓬꓲ ꓥ꓿ ꓮꓽ ꓠꓱ ꓗꓪ ꓟ ꓚ ꓟꓲꓽ ꓗꓪ ꓡꓳꓸ ꓠꓬꓲ ꓥ ꓟꓲ ꓠꓲꓽ ꓠꓽ ꓙꓵꓹ ꓫꓵ ꓕꓲ ꓫꓵꓹ ꓟꓽ ꓬꓰ꓿ ꓞꓳ ꓤ ꓔꓯ ꓙꓵꓻ ꓖꓴ ꓟꓽ ꓙꓳˍ ꓟ ꓫꓸ ꓙꓵ ꓡꓰ ꓝꓲˍ ꓟ ꓟꓶꓽ ꓡꓰ ꓝꓲˍ ꓟ ꓐꓬ ꓡꓰ ꓝꓲˍ ꓟ ꓠꓬꓲ ꓗꓪ ꓟꓽ ꓙꓰ ꓕꓽ ꓙꓳˍ ꓘꓶꓻ ꓙꓵꓻ ꓢꓴ ꓠꓲꓹ ꓖꓳꓼ ꓢꓴ ꓫꓱꓸ ꓤ ꓠꓲꓹ ꓟꓽ ꓙꓳˍ ꓟ ꓟꓵꓽ ꓗꓪ ꓛꓬꓽ ꓟꓵꓽ ꓗꓪ ꓫꓸ ꓙꓵ ꓗꓽ ꓟ ꓕꓲ ꓔꓲ ꓥ ꓪ꓿ ꓖꓳ ꓠꓬꓲ ꓦꓬꓼ ꓙꓳ ꓠꓬꓲ ꓙꓳˍ ꓕꓯ ꓮ ꓡꓲ ꓖꓶ ꓠꓲ ꓪꓴ-ꓢ ꓠꓯꓸꓼ ꓗꓪ ꓮꓽ ꓐꓽ ꓚꓵ ꓣꓳ ꓔꓯ ꓑꓵꓹ ꓢꓴ ꓚꓰꓼ ꓢꓴ ꓠꓯꓸꓼ ꓗꓪ ꓙꓲ ꓪꓽ ꓛꓲ ꓠꓹ ꓟ ꓐꓱ ꓟ ꓮ ꓕꓯ ꓥ ꓟꓲ ꓠꓲꓹ ꓡꓶꓸ ꓢꓲꓽ ꓢꓲ ꓡꓯꓼ ꓫꓵ ꓟꓲ ꓬꓲ ꓡꓯ ꓟꓴꓽ ꓗꓪ ꓗꓪ ꓛꓲˍ ꓥ ꓟꓲ ꓡꓯꓼ ꓫꓴˍ ꓟꓲ ꓬꓲ ꓫꓵꓹ ꓙꓲꓽ ꓙꓳˍ ꓥ꓿ 2 ꓘꓳ ꓡꓱ ꓕꓴ ꓕꓳ ꓶ 9 ꓕꓱ 6 ꓝꓲꓸ 7 ꓝꓲꓸ ꓗꓪ ꓟꓬꓽ ꓠꓬꓲ ꓫꓵꓸ ꓢꓴ ꓟꓬꓽ ꓠꓬꓲ ꓟꓶ ꓣꓳ ꓔꓯ ꓟꓲ ꓠꓯ ꓗꓪ ꓢꓯꓸ ꓔꓬ ꓝꓲˍ ꓟ ꓠꓽ ꓙꓲˍ ꓟ ꓟꓲꓽ ꓬꓰ ꓝꓲ ꓠꓹ ꓟ ꓥ ꓟ ꓔꓯˍ ꓟꓲ ꓕꓽ ꓟꓲ ꓡꓰ ꓝꓲ꓿ ꓖꓳ ꓠꓬꓲ ꓣꓱꓽ ꓛꓰˍ ꓐꓰ ꓘꓳ ꓣꓴ ꓢꓴ꓾ ꓘꓳ ꓣꓴ ꓢꓴ ꓐꓴ ꓠꓬ ꓙꓰ ꓢꓲ ꓘꓳ ꓣꓴ ꓠ ꓗꓹ ꓟꓽ ꓘꓳ ꓣꓴ ꓟꓽ ꓪꓴꓸ ꓦꓲ ꓘꓴꓻ ꓠꓬꓹ ꓢꓲ ꓣꓳ ꓠꓴ ꓔꓯ ꓟꓽ ꓖꓶ ꓡ꓿ ꓖꓳ ꓡꓱ ꓥ ꓟ ꓑꓶꓸ ꓓꓴ ꓣꓱꓽ ꓛꓰ ꓟꓶˍ ꓟ ꓢꓯꓼ ꓟꓬ ꓝꓸ ꓟ ꓣꓱꓽ ꓛꓰ ꓠꓬ ꓙ ꓟꓳ ꓘꓶꓽ ꓠꓯꓸꓼ ꓗꓪ ꓕꓱ ꓞꓹ ꓡꓳ꓿ ꓙ ꓟꓳ ꓘꓶꓽ ꓕꓱ ꓟ ꓟꓽ ꓒꓲꓼ ꓬꓰ ꓔꓯꓹ ꓔ ꓢꓲ ꓠꓲ ꓚꓪ ꓬꓲ ꓣꓴ ꓔꓶꓸ ꓗꓪ ꓛꓲ ꓕꓲ ꓠꓬꓲ ꓟ ꓠꓬ ꓫꓵꓻ ꓟꓽ ꓗꓴꓸ ꓟꓴꓽ ꓟꓽ ꓗꓴꓸ ꓟ ꓗꓪ ꓛꓲ ꓡꓰˍ ꓥꓳ ꓐꓯ ꓢꓲ ꓠꓲ ꓟꓸ ꓟꓲ ꓗꓪ ꓐꓰ ꓣꓱꓽ ꓛꓰˍ ꓐꓰ ꓘꓳ ꓣꓴ ꓢꓴ ꓟꓸ ꓟꓲ ꓗꓪ ꓐꓰ ꓙꓻ ꓡꓯꓽ ꓘꓳˍ ꓕꓯ ꓕꓲ ꓗꓪ ꓛꓲ ꓐꓯ ꓢꓲ ꓠꓹ ꓥꓳ꓿ ꓟꓸ ꓟꓲ ꓐꓰ ꓪꓽ ꓘꓴ ꓩꓴ ꓡ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓣꓱꓽ ꓛꓰ ꓓꓽ ꓟ ꓥꓪ ꓠꓴ ꓔꓯ ꓖꓶ ꓡ ꓠꓬꓲ ꓫꓸ ꓟ ꓐꓯ ꓖꓴ ꓟꓽ ꓓ꓿ ꓠꓴ ꓠꓽ ꓥꓪ ꓠꓴ ꓔꓯ ꓢꓯꓼ ꓟꓬ ꓬꓲ ꓛꓲ ꓢꓯꓼ ꓟꓬ ꓑ ꓡ ꓢꓲ ꓥꓪ ꓠꓴ ꓔꓯ ꓕꓲ ꓞꓲꓼ ꓕꓲ ꓑ ꓙꓳ ꓢ ꓗꓹ ꓛꓲˍ ꓟ ꓠꓴ ꓤ ꓚꓵ ꓒꓬꓱꓼ ꓡ ꓠꓹ ꓟ ꓠꓴ ꓦꓲ ꓗꓪ ꓠꓴ ꓐꓰ ꓕꓲ ꓪꓺꓼ ꓔꓬ ꓒꓵꓽˍ ꓟ ꓟꓬꓱ ꓓꓳꓽ ꓙꓳˍ ꓟ ꓗꓪ ꓥꓪ ꓠꓴ ꓔꓯ ꓛꓲ ꓓꓯ ꓩꓴ ꓡ ꓪ꓿ ꓠꓴ ꓠꓬ ꓚꓰꓼ ꓢꓴ ꓥ ꓥ ꓠꓴ ꓠꓽ ꓚꓰꓼ ꓫꓵꓽ ꓥ꓿ ꓚꓰꓼ ꓫꓵꓽ ꓐꓯ ꓥ ꓟꓲ ꓚꓰꓼ ꓢꓴˍ ꓐꓰ ꓕꓲ ꓡꓰ ꓐꓰ ꓛꓲ ꓓꓯꓳ ꓡ ꓠꓬꓲ ꓮꓽ ꓘꓶꓹ ꓫꓸ ꓟ ꓐꓯ ꓖꓴ ꓟꓽ ꓓ꓿ ꓠꓴ ꓢꓯꓼ ꓟꓬ ꓝꓸ ꓟ ꓣꓱꓽ ꓛꓰ ꓚꓱꓹ ꓕꓱ ꓟ ꓔꓯ ꓠꓬ ꓮ ꓕꓯ ꓥ ꓟꓲ ꓠꓲꓹ ꓟ ꓠꓯꓸꓼ ꓗꓪ ꓜꓲ ꓜꓲ ꓓꓵꓽ ꓙꓽ ꓢꓲ ꓠꓲ ꓙ ꓟꓳ ꓘꓶꓽ ꓕꓱ ꓟ ꓠꓬꓲꓸ ꓑꓲ ꓗꓪ ꓛꓲ ꓣꓴ ꓟꓶ ꓡꓰ ꓗꓪ ꓛꓲ ꓥꓪ ꓠꓴꓽ ꓠꓬ ꓜꓻ ꓠꓬꓲ ꓫꓵꓽ ꓠꓬꓲ ꓓꓴ ꓮꓽ ꓙꓵ ꓗꓪ ꓐꓰ ꓥ ꓟꓲ ꓥꓪ ꓠꓴꓽ ꓚꓲꓸ ꓛꓬ ꓢꓯꓼ ꓗꓪ ꓐꓰ ꓠꓽ ꓠꓲ ꓔꓳꓹ ꓧꓪꓸ ꓡꓰ ꓟꓽ ꓐ ꓡ ꓥ ꓟꓲ ꓠꓴ ꓢꓯꓼ ꓥꓪ ꓠꓴꓽ ꓔꓯ ꓧꓳꓽ ꓖꓶ ꓙ ꓢꓲ ꓠꓲ ꓠꓴ ꓗꓪ ꓐꓰ ꓧꓪꓸ ꓡꓰ ꓝꓲ ꓡꓯ꓿ ꓖꓳ ꓡꓱ ꓢꓲ ꓠꓲ ꓠꓴ ꓣꓱꓽ ꓛꓰ ꓖꓶ ꓡ ꓟ ꓠꓯꓸꓼ ꓗꓪ ꓮ ꓕꓯ ꓥ ꓟꓲ ꓥꓪ ꓠꓴꓽ ꓕꓶꓻ ꓕꓶˍ ꓡꓰ ꓠꓬꓹ ꓔ ꓢꓲ ꓟꓲ ꓠꓯ ꓦꓬꓼ ꓠꓬꓲ ꓗꓪ ꓟ ꓗꓪ ꓥ ꓟꓲ ꓢꓲ ꓒꓽ ꓠꓴ ꓠꓲꓹ ꓒꓴˍ ꓟ ꓠꓯꓸꓼ ꓗꓪ ꓫꓱꓽ ꓢꓲ ꓗꓳꓸ ꓙꓰ ꓐ ꓡ ꓠꓹ ꓟ ꓬꓲꓻ ꓙ ꓖꓶ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿